ꓮꓽ ꓙꓵ ꓢꓴ ꓔꓯ ꓧꓪ ꓧꓪ ꓕꓲ ꓟ ꓟꓬꓱꓽ ꓣꓳ ꓥ꓿ ꓳ ꓘꓰ꓾ ꓠꓲꓹ ꓟꓲ ꓣꓳ ꓪꓴ-ꓢ ꓦꓲ ꓗꓪ ꓕꓲ ꓧꓪꓹ ꓕꓱ ꓡꓰ ꓜꓲꓼ ꓡꓯꓽ ꓘꓳ ꓟꓳꓻ ꓡꓯꓽ ꓘꓳ ꓟ ꓬꓲ ꓙꓲ ꓘꓳ ꓣꓴ ꓟꓶ ꓠꓬꓲ ꓫꓸ ꓟꓳ꓿ ꓠꓱꓸ ꓐꓯ ꓟꓵꓽ ꓕꓲ ꓖ ꓖ ꓗꓪ ꓠꓽ ꓠꓲ ꓜꓲꓼ ꓡꓯꓽ ꓘꓳ ꓖꓶ ꓠꓲ ꓬꓲ ꓐꓽ ꓚꓳ ꓡ ꓢꓲ ꓣꓳ ꓔꓯ ꓮꓸ ꓫꓵ ꓬꓰ ꓡ ꓥ ꓢꓷ ꓐꓯ ꓓꓴ ꓟ ꓙꓳ ꓫꓵꓽ ꓦꓬꓼ ꓠꓬꓲ ꓥ ꓐꓷ꓿ ꓖꓳ ꓡꓯ ꓟꓲ ꓪꓴ-ꓢ ꓔꓯ ꓫꓸ ꓟꓳ ꓣꓳ ꓗꓳ ꓡꓳ ꓗꓪ ꓠꓬ ꓢꓲ ꓡꓲ ꓡꓲ ꓐꓰ ꓕꓱ ꓡꓱ ꓜꓲꓼ ꓡꓯꓽ ꓘꓳ ꓟꓶ ꓠꓬꓲ ꓮꓽ ꓘꓶꓸ ꓠꓲꓹ ꓗꓪ ꓫꓵ ꓓꓴ ꓙꓳˍ ꓡꓳ꓿ ꓠꓲꓹ ꓟꓲ ꓣꓳ ꓓꓴꓽ ꓙꓽ ꓠꓬꓲ ꓓꓴ ꓠꓽ ꓠꓲ ꓢꓲ ꓒꓽ ꓬꓰ-ꓢꓴ ꓠꓲ ꓟꓸ ꓗꓷ ꓔꓬ ꓟ ꓕꓵꓼ ꓪ ꓕꓲ ꓟ ꓙꓳˍ꓿ ꓮ ꓡ ꓕꓵꓼ ꓪ ꓕꓲ ꓟ ꓡꓰ ꓫꓵꓽ ꓥ ꓐꓯ ꓕꓯ ꓟ-ꓕꓲ ꓕꓳ ꓶ 28 ꓕꓱ 18 ꓝꓲꓸ ꓐꓰ 20 ꓝꓲꓸ꓾ ꓬꓲ ꓟꓶ 20 ꓝꓲꓸ ꓟ ꓥꓳ꓿ ꓟ-ꓕꓲ ꓕꓳ ꓶ 28 ꓕꓱ 18 ꓝꓲꓸ ꓐꓰ 20 ꓝꓲꓸ ꓗꓪ ꓛꓲ ꓟꓸ ꓟꓲ ꓕꓱ ꓟ ꓮ ꓕꓯ ꓒꓬꓱꓼ ꓡ ꓥ ꓐꓯ ꓕꓯ ꓬꓰ-ꓢꓴ ꓠꓬ ꓫꓵꓻ ꓢꓲ ꓠꓬꓲ ꓢꓯꓸ ꓬꓲꓼ ꓡꓺꓳ꓾ ꓢꓯꓸ ꓬꓲꓼ ꓡ ꓗꓸ ꓠꓯꓸ ꓮꓽ ꓡ 40 ꓠꓬꓲ ꓛꓲ ꓠꓬ ꓔꓬ ꓐꓷ꓿ ꓬꓰ-ꓢꓴ ꓔꓯ ꓟꓳꓻ ꓢꓴ ꓡꓰ ꓕꓲ ꓖ ꓕꓲ ꓔꓳꓸ ꓗꓪ ꓐꓳ ꓦ ꓕꓯ 500 ꓣꓳ ꓟꓽ ꓞꓲ ꓢꓯꓸ ꓬꓲꓼ ꓡꓺꓳ ꓐꓯˍ ꓟ ꓖꓶ ꓙꓳˍ ꓐꓷ꓿ ꓫꓵꓻ ꓢꓴ ꓕꓶ ꓖꓳ ꓕꓯ ꓬꓲ ꓔꓯ ꓟꓳꓻ ꓢꓴ ꓖꓶ ꓪꓴꓸ ꓡꓰ ꓮꓽ ꓟꓯꓹ ꓣꓳ ꓔꓲ ꓥ ꓐꓷ꓿ ꓮ ꓕꓯ ꓬꓲ ꓟꓶ ꓕꓲ ꓧꓪꓹ ꓟ ꓠꓯꓼ ꓠꓲ ꓮ ꓛꓳꓽ ꓒꓯꓹ ꓐꓴ ꓥ ꓠꓽ ꓙꓬ ꓢꓲꓽ ꓥꓳ ꓟ ꓐꓯ ꓢꓲ ꓠꓲ ꓙꓳ ꓪꓽ ꓡꓱꓸ ꓤ ꓕꓲ ꓟ ꓗꓪ ꓧꓳꓽ ꓦ ꓬꓲ ꓙꓰ ꓡꓯ ꓟ꓿ ꓮ ꓕꓯ ꓖꓳ ꓗꓪ ꓐꓯ ꓘꓶꓽ ꓟꓸ ꓓꓴ ꓙꓳˍ ꓥ ꓐꓯ ꓕꓯ ꓬꓲ ꓛꓳꓽ ꓒꓯꓹ ꓕꓲ ꓟꓽ ꓢꓷꓸ ꓔ ꓢꓲꓽ ꓠꓯ ꓬꓰ-ꓢꓴ ꓮ ꓡꓲ ꓬꓰ ꓓꓴ ꓬꓰ ꓓꓴ ꓟ꓿ ꓬꓰ-ꓢꓴ ꓠꓲ ꓬꓲ ꓪꓽ ꓔꓯ ꓬꓲ ꓟꓶꓽ ꓕꓲ ꓧꓪꓹ ꓟꓸ ꓟꓲ ꓟ ꓟꓸ ꓦꓲ ꓡ ꓕꓽ ꓡꓯꓽ ꓧꓪ ꓬꓲ ꓗꓳ ꓓꓱꓽ ꓟ ꓬꓲ ꓪꓽ ꓟꓳꓻ ꓟꓳꓻ ꓕꓱ ꓡꓰ ꓟꓴꓽ ꓗꓪ ꓕꓲ ꓢꓲ ꓗꓪ ꓫꓵꓽ ꓓꓯ ꓣꓳ꓿ ꓪꓴꓸ ꓡꓱ ꓫꓵꓽ ꓕꓲ ꓟ ꓔꓳꓹ ꓜꓳꓽ ꓕꓽ ꓠꓯꓼ ꓠꓲ ꓬꓲ ꓛꓳꓽ ꓒꓯꓹ ꓔꓯ ꓖꓶ ꓖꓬ ꓥꓳ ꓟ ꓖꓬ ꓥꓳ ꓟ ꓐꓯ ꓢꓴ ꓟꓸ ꓠꓽ ꓟꓸ ꓦ ꓐꓯ ꓖꓶ ꓬꓲ ꓚꓽ ꓔꓲ ꓟꓳꓻ ꓕꓲ ꓑ ꓟ ꓠꓽ ꓬꓲ ꓔꓱꓹ ꓕꓲ ꓫꓵꓽ ꓔꓲ ꓗꓹ ꓣꓳ꓿ ꓮ ꓕꓽ ꓣꓳ ꓖꓶ ꓠꓲ ꓞꓳ ꓟꓳꓽ ꓕꓱ ꓣꓳ ꓣꓳ ꓠꓲ ꓕꓱ ꓗꓪ ꓡꓯꓼ ꓢꓲ ꓞꓳ ꓟꓳꓽ ꓐꓯ ꓘꓶꓽ ꓟꓸ ꓓꓴ ꓙꓳˍ ꓥ ꓐꓯ ꓢꓲ ꓠꓲ ꓠꓻ ꓢꓴ ꓙꓳˍ ꓐꓯ ꓞꓳ ꓟꓳꓽ ꓠꓬꓹ ꓖꓶ ꓠꓯ ꓞꓲ ꓦꓲ ꓗꓪ ꓟꓽ ꓐꓯ ꓣꓳ ꓦꓲ ꓗꓪ ꓟꓽ ꓐꓯ꓿ ꓪꓴꓸ ꓡꓰ ꓟꓸ ꓓꓴ ꓙꓳˍ ꓐꓯ ꓕꓽ ꓬꓲ ꓟꓶ ꓠꓬꓲꓽ ꓢ ꓘꓶꓽ ꓟꓸ ꓦꓲ ꓡ ꓓꓴ ꓟ ꓠꓽ ꓘꓶꓸ ꓒꓵꓽ ꓫꓵꓽ ꓥ ꓐꓯ ꓢꓲ ꓣꓳ ꓖꓶ ꓪꓴꓸ ꓡꓰ ꓔꓲ ꓢꓪꓽ ꓥꓳ꓿ ꓪꓴꓸ ꓕꓽ ꓬꓰ-ꓢꓴ ꓖꓶ ꓠꓲ ꓠꓽ ꓪꓴꓸ ꓫꓬꓹ ꓟꓽ ꓥ ꓠꓯꓸ ꓟꓳ꓿ ꓖꓳ ꓡꓱˍ ꓟꓲ ꓙꓲꓳ ꓐꓯ ꓕꓽ ꓠꓽ ꓠꓲ ꓬꓲ ꓟꓶ ꓠꓬꓲꓽ ꓘꓶꓽ ꓟ ꓬꓰ-ꓢꓴ ꓠꓲ ꓕꓲ ꓟꓸ ꓦꓲ ꓡꓳ ꓟꓽ ꓐꓯ ꓢꓲ ꓬꓲ ꓪꓽ ꓢꓴ ꓬꓲ ꓪꓽ ꓥ ꓟꓲ ꓮ ꓡꓲ ꓙꓽ ꓟꓶ ꓚꓰꓼ ꓥ ꓢꓲ ꓪꓴꓸ ꓡꓰ ꓖꓶ ꓬꓲ ꓟꓶ ꓠꓬꓲꓽ ꓢ ꓘꓶꓽ ꓟ ꓠꓽ ꓟꓽ ꓒꓵꓽ ꓫꓵꓽ ꓠꓽ ꓠꓲ ꓟꓽ ꓟꓸ ꓚꓰꓼ꓿ ꓪꓴꓸ ꓐꓯ ꓔ ꓟ ꓡꓲ ꓫꓵꓽ ꓐꓯ ꓘꓶꓽ ꓥ꓿ ꓟ-ꓕꓲ ꓕꓳ ꓶ 28 ꓕꓱ 18 ꓝꓲꓸ ꓗꓪ ꓕꓱ ꓡꓱ ꓐꓯˍ꓿ ꓖꓳ ꓡꓱ ꓠꓬꓲ ꓬꓰ-ꓢꓴ ꓬꓲ ꓪꓽ ꓔꓯ ꓡ ꓢꓲ ꓟꓴꓽ ꓗꓪ ꓟꓲ ꓠꓯ ꓗꓪ ꓟ ꓙꓵꓽ ꓪ ꓙꓵꓽ ꓥꓪ ꓔꓯ ꓖꓶ ꓔ ꓡꓳ ꓐꓯ ꓠꓲ ꓕꓲ ꓘꓶꓽ ꓐꓯˍ ꓐꓷ꓿ ꓤ ꓟꓶ 29 ꓝꓲꓸ ꓗꓪ ꓕꓱ ꓡꓱ ꓐꓯˍ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓖꓳ ꓓꓱ ꓔꓲꓹ ꓖꓶ꓿ ꓝꓮꓲ ꓕꓲ ꓘꓶꓽ 20 ꓝꓲꓸ ꓗꓪ ꓕꓱ ꓡꓱ ꓐꓯˍ꓿ ꓖꓳ ꓡꓱ ꓢꓲ ꓠꓴ ꓪꓽ ꓔꓯ ꓥꓪ ꓕꓱ ꓪꓽ ꓖꓶ ꓗꓷ ꓟ ꓮꓽ ꓙꓵ ꓬꓲ ꓪꓽ ꓔꓯ ꓛꓳ ꓠꓹ ꓟ ꓟꓸ ꓖꓶ꓿ ꓠꓽ ꓠꓹ ꓟꓲ ꓠꓯ ꓕꓱ ꓕꓲ ꓡꓶꓸ ꓡꓳ ꓬꓲ ꓗꓪ ꓛꓲ ꓠꓬ ꓥꓪ ꓠꓬ ꓮ ꓕꓯˍ ꓟꓲ ꓠꓴ ꓪꓽ ꓐꓰ ꓔꓬ ꓥꓳ ꓙꓳ꓿ ꓮ ꓕꓯˍ ꓟꓲ ꓠꓴ ꓪꓽ ꓐꓰ ꓔꓬ ꓥꓳ꓿ ꓪꓴꓸ ꓟ ꓐꓯ ꓗꓷ ꓕꓯ ꓠꓽ ꓠꓲ ꓠꓬ ꓛꓲ ꓔꓯ ꓙꓰ ꓪ꓿ ꓔꓬ ꓥꓳ ꓐꓯ ꓦ ꓐꓯ ꓬꓲ ꓗꓴ ꓓꓵꓽ ꓟ ꓛꓲ ꓔꓯ ꓙꓰ ꓪ꓿ ꓔꓬ ꓥꓳ ꓐꓯ ꓕꓯ ꓬꓲ ꓦ ꓖꓶ ꓢꓲ ꓠꓲ ꓢꓲꓽ ꓫꓬ ꓟ ꓦ ꓗꓪ ꓐꓰ ꓣꓳ ꓠꓲꓹ ꓠꓲꓹ ꓟ ꓗꓪ ꓔꓬ ꓡ ꓓꓴ ꓟ ꓔꓯ ꓐꓯ ꓥ ꓐꓯ ꓓꓴ ꓟ ꓟꓳ ꓖꓳ ꓡꓱ ꓙꓽ ꓜꓲꓼ ꓥꓳ꓿ ꓮ ꓕꓯ ꓟ ꓮ ꓡꓲ ꓫꓵꓽ ꓐꓯ ꓘꓶꓽ ꓥ ꓐꓯ ꓕꓯ ꓕꓲ ꓘꓶꓽ ꓠꓽ ꓠꓲ ꓙꓰ ꓢꓲ ꓠꓲ ꓞꓳ ꓫꓵꓽ ꓥ ꓕ ꓑꓳꓸ ꓔꓯ ꓢꓲ ꓤ ꓬꓰ ꓙꓳ꓿ ꓮꓸ ꓫꓵ ꓢꓲ ꓤ ꓬꓰ ꓐꓯ ꓕꓯ ꓠꓲ ꓶꓼ ꓓꓳ ꓫꓱꓹ ꓓꓳ ꓟꓸ ꓟꓲ ꓟ ꓚ ꓖꓰ ꓚ ꓖꓰ ꓢꓲ ꓠꓬꓲ ꓢꓷꓸ ꓬꓰ ꓐꓯ ꓕꓯ ꓠꓽ ꓠꓲ ꓬꓲ ꓪꓽ ꓔꓯ ꓡꓯꓼ ꓫꓵ ꓟꓸ ꓢꓷꓸ ꓓꓴ ꓟ ꓡꓰ ꓟꓽ ꓞꓲ ꓛꓳ ꓟꓲ ꓛꓳ ꓮ ꓟꓶ ꓡꓴꓽ ꓘꓹ ꓕꓳ ꓶ 7 ꓕꓱ ꓗꓪ ꓥ ꓟꓲ ꓬꓰ-ꓢꓴ ꓖꓳ ꓡꓱ ꓐꓯ ꓥꓳ ꓡꓯ꓿ ꓠꓴ ꓪꓽ ꓕꓶꓻ ꓫꓵꓽ ꓞꓳ ꓤ ꓥꓳ ꓐꓯ ꓥꓳ ꓐꓯ ꓠꓲ ꓦꓲ ꓬꓲ ꓚꓰ ꓟ ꓠꓽ ꓘꓶꓸ ꓕꓶꓻ ꓬꓰ ꓪ꓿ ꓦꓲ ꓟ ꓪꓴꓸ ꓟ ꓕꓯꓽ ꓢ ꓕꓱ ꓡꓱ ꓜꓶꓻ ꓢꓯꓼ ꓠꓲ ꓟꓶꓽ ꓦ ꓦ ꓡ ꓮꓸ ꓙꓬ ꓙꓵꓽ ꓡ ꓥ ꓟꓲ ꓙꓬ ꓫꓸ ꓟꓽ ꓛꓵ꓿ ꓬꓰ-ꓢꓴ ꓟꓸ ꓐꓯ ꓘꓶꓽ ꓕꓯꓽ ꓢꓲ ꓗꓪ ꓜꓶꓻ ꓦ ꓢꓴ ꓬꓰ-ꓢꓴ ꓔꓯ ꓙꓵꓻ ꓢꓴ ꓠꓽ ꓠꓲ ꓖꓳ ꓕꓲ ꓦꓲ ꓡꓰ ꓔ ꓥ꓿ ꓖꓳ ꓕꓯ ꓬꓰ-ꓢꓴ ꓮꓽ ꓘꓶꓸ ꓓꓵꓽ ꓙ ꓟꓶ ꓠ ꓕꓲ ꓘꓶꓽ ꓐꓯ ꓮꓳ ꓗꓪ ꓖꓶ ꓥ ꓠꓲ ꓐꓯ ꓘꓶꓽ ꓐꓯ ꓓꓴ ꓟ ꓔꓯ ꓠꓸ ꓠꓹ ꓢꓴ ꓕꓽ ꓕꓽ ꓬꓰ ꓛꓳ ꓢꓴ ꓖꓶ ꓬꓰ ꓠꓴ ꓪꓽ ꓥ ꓔꓯ ꓠꓲꓹ ꓠꓵ ꓥꓳ ꓐꓯ ꓥꓪ ꓔꓯ ꓛꓳ ꓥꓪ ꓐꓯ ꓘꓶꓽ ꓔꓯ ꓠ ꓡꓳ ꓕꓱ ꓡꓱ ꓐꓯ ꓫꓵ꓿ ꓖꓳ ꓟ ꓠꓬ ꓡꓴꓽ ꓘꓹ ꓕꓳ ꓶ ꓗꓪ ꓥ ꓟꓲ ꓖꓳ ꓡꓱ ꓐꓳ ꓔ ꓥꓳ ꓥ꓿ ꓖꓳ ꓡꓱ ꓠꓬꓲ ꓠꓴ ꓪꓽ ꓔꓯ ꓟꓸ ꓖꓶ ꓔ ꓟ ꓡꓰ ꓐꓰ ꓟꓸ ꓖꓶ ꓢꓲ ꓠꓬꓲ ꓬꓲ ꓪꓽ ꓛꓳ ꓠꓹ ꓟ ꓥ ꓟꓲ ꓖꓳ ꓡꓱ ꓟꓸ ꓖꓶ ꓐꓯ ꓠꓲ ꓕꓱ ꓡꓱ ꓐꓯ꓿ ꓖꓳ ꓕꓯ ꓟꓸ ꓖꓶ ꓓꓳ ꓪ ꓥ ꓪ ꓐꓯ ꓢꓲ ꓘꓳ ꓣꓴ ꓡꓳ ꓐꓯ ꓕꓯ ꓠꓯ ꓠꓲ ꓖꓳ ꓓꓱ ꓖꓶ ꓔꓲ ꓖꓳ ꓙꓳ꓿ ꓐꓹ ꓐ ꓮ ꓐꓲ ꓢꓲꓽ ꓫꓬ ꓟ ꓦ ꓢ ꓟꓲ ꓗꓪ ꓐꓰ ꓕꓲ ꓠꓬ ꓫꓵꓽ ꓟ ꓔꓲ ꓖꓴ ꓙꓳ꓿ ꓪ ꓔ ꓔꓲ ꓖꓴ ꓗꓷ ꓗꓸ ꓠꓯꓸ ꓠꓲ ꓡꓯꓼ ꓫꓵ ꓪꓴꓽ ꓡ ꓟꓴ ꓡ ꓠꓹ ꓟ ꓐꓱ ꓦ ꓗꓪ ꓪꓴꓽ ꓡ ꓠꓹ ꓟ ꓐꓱ ꓕꓱ ꓡꓱ ꓟꓸ ꓛꓳ ꓠꓹ ꓟ ꓟꓸ ꓖꓶ ꓕꓱ ꓡꓱ ꓐꓯ ꓐꓷ꓿ ꓣꓳ ꓕꓳ ꓟ ꓔꓯ ꓡꓳꓸ ꓠꓬꓲ ꓕꓯ ꓠꓲ ꓮ ꓡꓲ ꓫꓵꓽ ꓞꓳ ꓤ ꓥ ꓪꓴꓸ ꓗꓪ ꓞꓲ ꓠꓬꓲ ꓣꓳ ꓪꓴꓸ ꓔ ꓞꓲ ꓕꓲ ꓣꓳ ꓮꓽ ꓜꓲ ꓥꓳ ꓢꓯꓸ ꓟꓳ꓿ ꓞꓲ ꓕꓲ ꓣꓳ ꓟ ꓮ ꓡꓲ ꓫꓵꓽ ꓞꓳ ꓤ ꓥ꓿ ꓬꓲ ꓪꓴꓸ ꓕꓽ ꓠꓽ ꓥꓪ ꓠꓻ ꓢꓴ ꓟꓳ ꓚꓲ ꓛꓲ ꓟꓲꓽ ꓬꓰ ꓢꓴ ꓓꓽ ꓖꓶ ꓙꓳ ꓢꓴ ꓖꓶ ꓟꓽ ꓥ꓿ ꓟꓸ ꓒ ꓕꓲ ꓞꓳ ꓜꓳꓽ ꓟꓲꓽ ꓕꓲ ꓗꓪ ꓟꓸ ꓟꓲ ꓚ ꓢꓴ ꓖꓶ ꓟꓽ ꓥ ꓢꓲ ꓪꓴꓸ ꓕꓽ ꓠꓽ ꓗꓸ ꓠꓯꓸ ꓟꓴꓽ ꓗꓪ ꓗꓪ ꓐꓰ ꓪꓴ-ꓢ ꓠꓲ ꓢꓲꓽ ꓫꓬ ꓟ ꓦ ꓝꓲ ꓩꓴ ꓡ ꓕꓯ ꓪꓽ ꓠꓬꓲˍ ꓟ ꓢꓯꓼ ꓬꓲ ꓪꓽ ꓘꓳ ꓣꓴ ꓟꓶ ꓕꓽ ꓠꓽ ꓠꓲ ꓕꓲ ꓟꓲ ꓠꓯ ꓡꓱꓸꓼ ꓗꓪ ꓟꓸ ꓟꓲ ꓚ ꓢꓴ ꓙꓳ ꓖꓶ ꓟꓽ ꓙꓳ ꓗꓸ ꓖꓳ ꓡꓱ ꓪ ꓔꓲꓸ ꓟꓲꓽ ꓕꓯ ꓗꓪ ꓡꓰ ꓑꓶꓸ ꓑꓶꓸ ꓡꓰ ꓖꓳ ꓡꓱ ꓚ ꓢꓴ ꓒꓬꓱꓼ ꓡ ꓪ꓿ ꓖꓳ ꓡꓱ ꓟꓲ ꓖꓳ ꓕꓲ ꓑꓹ ꓗꓪ ꓠꓽ ꓮ ꓡꓲ ꓫꓵꓽ ꓞꓳ ꓤ ꓥ꓿ ꓬꓰ-ꓢꓴ ꓔꓯ ꓢ ꓘꓳꓼ ꓟꓽ ꓞꓲ ꓕꓱ ꓡꓱ ꓛꓳ ꓢꓴ ꓥꓳ꓿ ꓬꓰ-ꓢꓴ ꓠꓲ ꓓꓵꓽ ꓙꓽ ꓟꓶˍ ꓟ ꓟꓲꓽ ꓬꓰ ꓢꓲ ꓠꓲ ꓫꓵꓻ ꓢꓴ ꓥ ꓟꓲ ꓢꓯꓼ ꓡ ꓟꓬ ꓔꓶ ꓢꓴ ꓥ ꓟꓲ ꓟꓳꓻ ꓡ ꓦꓵꓻ ꓡ ꓕꓽ ꓡꓰ ꓬꓰ ꓢꓶꓽ ꓟꓽ ꓟꓳꓻ ꓢꓴ ꓠꓽ ꓮ ꓕꓽ ꓕꓲ ꓠꓬꓲ ꓟꓳꓻ ꓡ ꓚꓰꓼ ꓥ ꓐꓱ ꓫꓵꓽ꓿ 38 ꓘꓳꓼ ꓙ ꓖꓴ ꓫꓱꓽ ꓟꓽ ꓠ ꓢꓴ ꓟ ꓔꓷꓹ ꓔꓳ ꓡ ꓢꓲ ꓠꓲ ꓗꓹ ꓛꓲ ꓠꓬꓲ ꓮ ꓡ ꓞꓳ ꓞꓳ ꓠꓲ ꓦꓲ ꓘꓴꓻ ꓬꓲ ꓙꓳ꓿ ꓪꓴꓸ ꓫꓵꓽ ꓟꓳꓻ ꓠꓬꓲ ꓢꓴ ꓞꓳ ꓤ ꓬꓰ-ꓢꓴ ꓮ ꓡꓲ ꓟ ꓥ ꓐꓯ ꓕꓽ ꓕꓱ ꓟ ꓠꓲ ꓪꓴ-ꓢ ꓗꓪ ꓐꓰ ꓡꓳ ꓫꓵꓽ ꓔꓲ ꓥ ꓐꓷ ꓕꓱ ꓟ ꓞꓳ ꓤ ꓗꓪ ꓚꓳ ꓟꓽ ꓥ ꓐꓯ ꓕꓲ ꓟ ꓢꓲ ꓦ꓿ ꓬꓰ-ꓢꓴ ꓔꓯ ꓪꓴꓸ ꓡꓰ ꓟꓳꓻ ꓗꓷ ꓛꓳ ꓟꓲ ꓛꓳ ꓫꓵꓻ ꓓꓴ ꓟ ꓥ ꓟꓲ ꓠꓴ ꓪꓽ ꓐꓱ ꓶ ꓫꓵꓻ ꓥꓳ ꓐꓯ ꓢꓯꓸ ꓬꓲꓼ ꓡ ꓖꓶ ꓠꓴ ꓪꓽ ꓐꓱ ꓶ ꓢꓯꓸ ꓬꓲꓼ ꓡ ꓥꓳ꓿ ꓥꓪ ꓐꓹ ꓐ ꓟꓲ ꓔꓯ ꓙꓰ ꓥꓳ ꓐꓯ ꓠꓴ ꓪꓽ ꓐꓱ ꓶ ꓙꓲ ꓖꓴ ꓙꓳˍ ꓥ꓿ ꓥꓪ ꓙꓰ ꓕꓯ ꓠꓽ ꓠꓲ ꓪꓽ ꓠꓬꓲˍ ꓟ ꓦ ꓠꓴ ꓪꓽ ꓔꓯ ꓝꓲ ꓩꓴ ꓡ ꓓꓴ ꓥꓳ ꓐꓯ ꓢꓲ ꓠꓬꓲ ꓟꓸ ꓠꓽ ꓟꓸ ꓦ ꓖꓳ ꓡꓱ ꓖꓶ ꓔꓳꓹ ꓜꓳꓽ ꓕꓲ ꓑꓹ ꓟ ꓠꓽ ꓬꓲ ꓪꓽ ꓕꓲ ꓜꓴꓻ ꓟ ꓠꓽ ꓠꓬꓲ ꓐꓲ ꓓꓳꓻ ꓟꓽ ꓥ꓾ ꓪꓽ ꓘꓴ ꓟꓽ ꓥ꓾ ꓚꓲ ꓝꓲꓸ ꓖꓶ ꓟꓽ ꓥ꓾ ꓥꓪ ꓟꓽ ꓥ꓾ ꓮ ꓡꓲ ꓔ ꓚꓰꓼ ꓥ ꓢꓲ ꓪꓴꓸ ꓕꓲ ꓑꓹ ꓟ ꓢ ꓘꓳꓼ ꓕꓲ ꓓꓶꓽ ꓛꓳ ꓩꓴ ꓡ ꓢꓲ ꓟ ꓮ ꓐꓶ ꓕꓲ ꓡꓬ ꓖꓯ ꓐꓯ꓿ ꓖꓳ ꓡꓱ ꓟꓲ ꓬꓲ ꓐꓯ ꓟ ꓐꓯ ꓘꓶ ꓔꓯ ꓕꓲ ꓧꓪꓹ ꓔꓱꓹ ꓠꓬꓲ ꓢꓲ ꓮ ꓠꓬꓲ ꓫꓵꓽ ꓐꓯ ꓠꓴ ꓪꓽ ꓙꓰ ꓙꓳ ꓦꓲ ꓘꓴꓻ ꓓꓰꓽ ꓠꓬꓲ ꓟꓽ ꓐꓯ ꓥ꓿ ꓞꓳ ꓫꓵꓽ ꓥ ꓕ ꓑꓳꓸ ꓙꓳ ꓠꓴ ꓪꓽ ꓫꓵꓽ ꓠꓴ ꓪꓽ ꓧꓪ ꓔꓯ ꓓꓰꓽ ꓟꓽ ꓥ꓾ ꓠꓴ ꓪꓽ ꓫꓸ ꓕꓱ ꓓꓴ ꓥꓳꓽ ꓟ ꓓꓰꓽ ꓟꓽ ꓥ꓿ ꓝꓲ ꓓꓴ ꓕꓳ ꓶ ꓗꓪ ꓠꓬꓲ ꓠꓹ ꓕꓽ ꓠꓽ ꓞꓳ ꓫꓵꓽ ꓥꓳꓽ ꓟ ꓗꓪ ꓙꓱꓽ ꓦꓲ ꓤ ꓟꓳ ꓓꓳ ꓤ ꓗꓪ ꓛꓳ ꓡꓺꓳ ꓫꓵꓽ ꓡꓰ ꓟꓽ ꓥ ꓛꓲ ꓒꓯꓹ ꓠꓬꓲ ꓓꓰꓽ ꓮ ꓟꓴꓽ ꓜꓲꓽ ꓢꓲ ꓡꓰ ꓡ ꓢꓴ ꓕꓱ ꓡꓰ ꓞꓲ ꓛꓳꓼ ꓥꓳꓽ ꓛꓲ ꓕꓲ ꓙꓳˍ ꓐꓷˍ ꓡꓰ ꓜꓲꓼ ꓛꓲ ꓡ ꓢꓴ ꓟ ꓥꓳꓽ ꓫꓵꓽ ꓥꓳꓽ ꓙꓰ ꓞꓳ ꓫꓵꓽ ꓞꓳ ꓙꓰ ꓥ ꓕ ꓑꓳꓸ ꓔꓯ ꓢꓲ ꓤ ꓬꓰ ꓙꓳ ꓛꓳ ꓠꓹ ꓟ ꓦ ꓡꓱ ꓢꓴ ꓟꓸ ꓟꓲ ꓟꓸ ꓖꓶ ꓢꓲ ꓠꓬꓲ ꓖꓳ ꓡꓱ ꓬꓰ ꓕꓱ ꓡꓱ ꓐꓯ ꓐꓷ꓿ ꓕꓱ ꓟ ꓑꓶꓸ ꓓꓴ ꓧꓪꓽ ꓒꓴ ꓟꓵꓽ ꓗꓪ ꓛꓳ ꓥ ꓟꓲ ꓡꓱꓸ ꓐꓯ ꓟꓵꓽ ꓗꓪ ꓛꓳ ꓥ ꓟꓲ ꓟꓲ-ꓫꓲ-ꓠꓯ-ꓣꓲ ꓐꓯ ꓢꓲ ꓐꓯ ꓥꓳ꓿ ꓬꓲ ꓚꓬ ꓐꓯ ꓕꓽ ꓠꓽ ꓪꓴ-ꓢ ꓟꓸ ꓟꓲ ꓘꓴ ꓜꓲ ꓞꓳ ꓬꓲ ꓛꓲ ꓟꓸ ꓖꓶ ꓬꓰ ꓐꓯ ꓢꓲ ꓝꓲ ꓦꓳ ꓫꓵꓽ ꓞꓳ ꓤ ꓥꓳ꓿ ꓕꓲ ꓐꓱ ꓠꓽ ꓠꓲꓹ ꓟꓳ ꓖꓳ ꓡꓱ ꓟꓶ ꓫꓵꓽ ꓫꓵꓽ ꓖꓶ ꓡ ꓕꓲ ꓐꓱ ꓠꓽ ꓠꓬꓲ ꓢ ꓘꓳꓼ ꓕꓽ ꓖꓶ ꓬꓲꓼ ꓙꓬ꓿ ꓕꓲ ꓐꓱ ꓠꓽ ꓫꓸ ꓟꓵꓽ ꓗꓪ ꓖꓶ ꓖꓰ ꓝꓲ꓿ ꓕꓲ ꓐꓱ ꓠꓽ ꓥꓳꓽ ꓟ ꓟꓽ ꓢꓪꓸ ꓐꓯ ꓪꓴ-ꓢ ꓟꓲꓽ ꓡꓲ ꓬꓰ ꓟꓽ ꓠꓺ ꓫꓵꓽ ꓬꓲ ꓪꓴꓸ ꓠꓬꓲꓽ ꓢ ꓘꓳꓼ ꓠꓽ ꓥꓳꓽ ꓡꓰ ꓢꓪꓸ ꓢꓲ ꓮꓸ ꓫꓵ ꓑꓶꓸ ꓓꓴ ꓢꓲ ꓒꓽ ꓬꓰ-ꓢꓴ ꓠꓲ ꓙꓲ-ꓢꓴ ꓟꓸ ꓬꓰ ꓟꓽ ꓐꓯ ꓟꓽ ꓑꓶꓸ ꓓꓴ ꓠꓬꓲ ꓘꓶꓽ ꓕꓲ ꓘꓶꓽ ꓟꓸ ꓢ ꓦ ꓡꓱ ꓡꓳ ꓐꓯ ꓕꓯ ꓠꓲ ꓦ ꓡꓱ ꓢꓴ ꓐꓴ ꓔꓯ ꓛꓵꓽ ꓔꓴ ꓠꓹ ꓟ ꓐꓱ ꓢꓯꓼ ꓖꓶ ꓠꓹ ꓟ ꓐꓱ ꓝꓲ ꓩꓴ ꓓꓴ ꓟꓽ ꓥꓳ꓿ ꓪ ꓕꓽ ꓣꓳ ꓜꓶꓻ ꓦꓬꓼ ꓠꓬꓲ ꓗꓪ ꓠꓲ ꓟꓳ ꓢꓲꓽ ꓫꓬ ꓕꓳ ꓶ ꓢꓳ ꓦꓲ ꓐꓯ ꓕꓽ ꓕꓲ ꓫꓵꓽ ꓔꓯ ꓐꓯ ꓫꓵꓽ ꓞꓳ ꓘꓹ ꓕꓲ ꓟꓽ ꓟ ꓠꓲꓹ ꓟ ꓮ ꓠꓬꓲ ꓡꓱ ꓠꓴ ꓪꓽ ꓢ ꓦ ꓣꓳ ꓕꓲ ꓒꓵꓹ ꓟ ꓠꓽ ꓟꓸ ꓟꓲ ꓟꓸ ꓖꓬ ꓐꓯ ꓢꓲ ꓖꓶ ꓟꓸ ꓟꓽ ꓠ ꓚꓰꓼ ꓥ ꓦ ꓟꓲ ꓟꓽ ꓬꓰ ꓮꓸ ꓫꓵ ꓟꓽ ꓜꓽ ꓦꓲ ꓘꓴꓽ ꓡꓳꓸ ꓠ ꓔ ꓜꓽ ꓠꓴ ꓔꓯ ꓟꓸ ꓠ ꓔ ꓪ ꓐꓯ ꓥꓪ ꓠꓴꓽ ꓬꓲ ꓛꓲ ꓝꓲ ꓩꓴ ꓠꓲ ꓐꓯ ꓪꓽ ꓡꓰ ꓟꓸ ꓒ ꓟ ꓮꓽ ꓙꓵ ꓪꓴꓸ ꓓꓵ ꓗꓪ ꓟꓸ ꓒ ꓕꓲ ꓣꓳ ꓟ ꓠꓽ ꓮꓽ ꓟꓯꓹ ꓣꓳ ꓪꓴꓸ ꓓꓵ ꓗꓪ ꓖꓳ ꓡꓰ ꓝꓲ ꓩꓴ ꓫꓵꓽ ꓥꓳ꓿ ꓕꓲ ꓣꓳ ꓟꓸ ꓕꓽ ꓠꓯ ꓮꓽ ꓟꓯꓹ ꓣꓳ ꓔꓯ ꓟꓸ ꓪ ꓝꓲ ꓐꓯ ꓢꓲ ꓠꓬꓲ ꓟꓽ ꓟꓸ ꓠꓯ ꓠꓲ ꓕꓽ ꓠꓬꓹ ꓔꓲ ꓐꓱ ꓫꓬꓼ ꓐꓷ ꓐꓯ ꓓꓴ ꓟꓽ ꓟꓳ꓿ ꓙꓲꓳ ꓐꓯ ꓕꓽ ꓙꓵꓻ ꓕꓲ ꓖꓼ ꓟꓽ ꓥ꓿ ꓠꓴ ꓬꓲ ꓚ ꓙꓳ ꓙꓳ ꓙꓲ ꓐꓱ ꓫꓵ꓾ ꓬꓲ ꓕꓳ ꓙꓳ ꓙꓳ ꓙꓲ ꓐꓱ ꓫꓵ꓿ ꓪ ꓐꓯ ꓟꓸ ꓢꓴ ꓟ ꓔꓯ ꓖꓶ ꓠꓬ ꓕꓲ ꓟꓳ ꓢꓯꓼ ꓖꓴ ꓠꓹ ꓔ ꓠꓴ ꓙꓲ ꓙꓲ ꓟꓽ ꓟꓸ ꓢꓲ ꓠꓬ ꓮꓸ ꓫꓵ ꓔꓯ ꓙꓵꓻ ꓠꓬ ꓐꓯ ꓕꓽ ꓮ ꓟꓶ ꓦꓬꓼ ꓠꓬꓲ ꓙꓵꓻ ꓚꓱꓹ ꓟꓽ ꓥꓳ ꓫꓵ ꓖꓽ ꓘꓶꓸ ꓙꓳ꓿ ꓖꓳ ꓕꓲ ꓠꓬꓲ ꓟ ꓖꓶ ꓬꓰ-ꓢꓴ ꓠꓽ ꓪꓴ-ꓢ ꓤ ꓔꓲ ꓥꓳ ꓟꓽ ꓐꓱ ꓫꓵ ꓞꓳ ꓤ ꓖꓰ ꓚꓳ ꓟꓽ ꓙꓳ꓿ ꓮ ꓡꓲ ꓫꓵꓽ ꓥ ꓐꓯ ꓕꓽ ꓕꓱ ꓡꓰ ꓥ ꓖꓳ ꓡꓰ ꓥ ꓧꓶꓽ ꓟꓬ ꓖꓶ ꓧꓶꓽ ꓟꓬ ꓕꓲ ꓫꓵꓽ ꓐꓯ ꓘꓪꓽ ꓒꓴ ꓟꓬ ꓖꓶ ꓪꓴꓸ ꓔꓲ ꓙꓳ꓾ ꓕꓯ ꓟꓬ ꓖꓶ ꓪꓴꓸ ꓔꓲ ꓙꓳ꓿ ꓮ ꓐꓶ ꓖꓶ ꓪꓴ-ꓢ ꓕꓳ ꓶ ꓠꓬꓲ ꓕꓽ ꓪꓴꓸ ꓡꓰ ꓟꓽ ꓐꓯ ꓡꓰ ꓐꓯ ꓕꓽ ꓮ ꓟꓶ ꓠꓽ ꓜꓶꓻ ꓦꓬꓼ ꓠꓬꓲ ꓥ꓾ ꓜꓶꓻ ꓦꓬꓼ ꓠꓬꓲ ꓬꓲ ꓫꓵꓼ ꓥ꓿ ꓥ ꓠꓴꓽ ꓠꓬ ꓮ ꓟꓶ ꓬꓲ ꓫꓵꓼ ꓕꓱ ꓡꓱ ꓢꓷꓸ ꓬꓰ ꓐꓯ ꓠꓲ ꓪꓴ-ꓢ ꓕꓳ ꓶ ꓪꓴꓸ ꓡꓰ ꓗ ꓡ ꓟꓽ ꓐꓯ꓿ ꓮ ꓠꓱ ꓕꓯ ꓝꓲ ꓓꓴ ꓒꓳ-ꓡꓳ ꓠꓲꓹ ꓟꓸ ꓠꓬꓲ ꓕꓯ ꓥ ꓟꓲ ꓐꓲ-ꓡꓲ-ꓬ ꓘꓴ ꓜꓲ ꓞꓳ ꓐꓴ ꓠꓽ ꓠꓲ ꓠꓱꓸ ꓐꓯꓼ ꓘꓴ ꓜꓲ ꓞꓳ ꓔꓯ ꓟꓽ ꓫꓱꓸ ꓔꓳ ꓫꓵꓽ ꓕꓲ ꓟ ꓙꓳˍ ꓙꓳ꓿ ꓳ ꓥꓳ ꓟꓽ ꓟ ꓒꓽꓳ ꓠꓴ ꓠꓲꓹ ꓐꓱ ꓫꓬꓼ ꓠꓲ ꓐꓯ ꓟꓽ ꓥ ꓙꓳ꓿ ꓪꓴ-ꓢ ꓕꓳ ꓶ ꓬꓲ ꓪꓽ ꓦꓬꓼ ꓠꓬꓲ ꓗꓪ ꓟꓳꓼ ꓟꓷꓽ ꓠꓷꓹ ꓝꓸ ꓕꓳ ꓶ ꓮꓸ ꓫꓸ ꓫꓵꓽ ꓤ ꓙꓳˍ ꓓꓴ ꓕꓱ ꓔꓯ ꓚꓲ ꓚ ꓠꓬꓲ ꓚꓲ ꓚ ꓠꓬꓲ ꓬꓲ ꓪꓽ ꓕꓱ ꓡꓰ ꓛꓬꓻ ꓟꓽ ꓙꓳˍ ꓥꓪ꓿ ꓬꓲ ꓪꓽ ꓕꓳ ꓶ ꓡꓲ ꓢꓲ ꓙꓳ ꓫꓬꓼ ꓠꓲ ꓕꓲ ꓡꓰ ꓔꓯ ꓢꓲ ꓡꓲ ꓫꓵꓽ ꓖꓶ ꓙꓳˍ꓾ ꓕꓲ ꓡꓰ ꓔꓯ ꓢꓲ ꓡꓲ ꓫꓵꓽ ꓖꓶ ꓙꓳˍ꓿ ꓠꓬꓲ ꓠꓲ ꓟ ꓕꓲ ꓔꓯ ꓢꓲ ꓡꓲ꓿ ꓕꓱ ꓗꓪ ꓚꓳ ꓒꓶꓻ ꓩꓴ ꓡ ꓕꓽ ꓕꓲ ꓛꓱꓼ ꓡꓲ꓾ ꓕꓲ ꓛꓱꓼ ꓚꓳ ꓒꓶꓻ ꓩꓴ ꓡ ꓐꓯ ꓕꓲ ꓛꓱꓼ ꓡꓲ ꓢꓲ ꓠꓲ ꓪꓴꓸ ꓡꓰ ꓬꓲ ꓕꓳ ꓬꓲ ꓕꓳ ꓬꓲ ꓕꓳ ꓡꓰ ꓬꓲ ꓐꓷˍ ꓬꓲ ꓪꓽ ꓦꓬꓼ ꓠꓬꓲ ꓗꓪ ꓚꓲ ꓚ ꓙꓳ꓿ ꓝꓲ ꓓꓴ ꓒꓳ-ꓡꓳ ꓠꓲ ꓕꓲ ꓡꓰ ꓐꓯ ꓓꓴ ꓟ ꓬꓲ ꓚꓽ ꓔꓲ ꓐꓷ ꓪꓴꓸ ꓐꓯ ꓥ ꓠꓴ ꓙꓲˍ ꓥꓳ ꓐꓯ ꓫꓵ꓿ ꓕꓲ ꓣꓳ ꓠꓲ ꓐꓯ ꓕꓲ ꓖꓼ ꓖꓶ ꓟꓽ ꓥ꓿ ꓮ ꓟꓶ ꓦꓬꓼ ꓠꓬ ꓕꓲ ꓣꓳ ꓠꓲ ꓐꓯ ꓕꓽ ꓙꓵꓻ ꓫꓴ꓿ ꓲ-ꓕꓳ-ꓠꓯꓼ ꓗꓪ ꓖꓳ ꓡꓱ ꓐꓯ ꓙꓳ ꓐꓯ ꓐꓯ ꓙꓵꓻ ꓫꓴ꓿ ꓠꓴ ꓢꓷꓸ ꓡꓰ ꓟꓽ ꓢꓷꓸ ꓔꓳ ꓫꓵꓽ ꓕꓲ ꓣꓳ ꓮ ꓠꓯ ꓟꓸ ꓒ ꓥꓳ ꓐꓯ ꓫꓬꓼ ꓠꓲ ꓐꓯ ꓢꓳ ꓡꓰ ꓚꓬꓼ ꓫꓵ ꓢꓲ ꓫꓬ ꓕꓳ ꓟ ꓡꓰ ꓮ ꓕꓽ ꓢꓲ ꓬꓲ ꓚꓲ ꓚ ꓢꓲ ꓠꓲ ꓢꓲ ꓫꓬ ꓕꓳ ꓔꓯ ꓔꓯ ꓐꓱ ꓫꓵ ꓥꓳ ꓡꓰ꓿ ꓮ ꓠꓱ ꓕꓽ ꓖꓶ ꓕꓲ ꓡꓰ ꓬꓰ ꓝꓲ ꓓꓴ ꓒꓳ-ꓡꓳ ꓖꓶ ꓕꓲ ꓐꓯ ꓟꓳꓻ ꓟꓽ ꓟꓵ ꓠꓯꓹ ꓕꓽ ꓬꓰ ꓮꓸ ꓫꓵ ꓥ ꓟꓲ ꓚꓲ ꓚ ꓢꓲ ꓔꓱꓹ ꓚꓬꓸ ꓓꓴ ꓟ ꓔꓯ ꓕꓶꓻ ꓕꓶꓻ ꓣꓳ ꓟꓽ ꓔꓱꓹ ꓔ ꓓꓴ ꓟ ꓔꓯ ꓠꓽ ꓠꓲ ꓕꓽ ꓘꓳ ꓣꓳ ꓟꓽ ꓥ꓿ ꓢꓲ ꓒꓽ ꓬꓰ-ꓢꓴ ꓠꓲ ꓟꓸ ꓔ ꓟ ꓮ ꓡꓲ ꓫꓵꓽ ꓥ꓿ ꓢꓲ ꓒꓽ ꓬꓰ-ꓢꓴ ꓟꓲ ꓠꓯ ꓗꓪ ꓡ ꓓꓴ ꓟ ꓬꓲ ꓑꓶꓸ ꓟ ꓧꓶꓸ ꓕꓯ ꓛꓳꓽ ꓬꓰ ꓢꓲ ꓡꓯ꓿ ꓮꓸ ꓫꓵ ꓑꓶꓸ ꓓꓴ ꓟꓲ ꓠꓯ ꓗꓪ ꓡ ꓥ꓿ ꓟꓴꓽ ꓗꓪ ꓗꓪ ꓪꓴ-ꓢ ꓐꓰ ꓕꓲ ꓪꓺꓼ ꓔꓬ ꓢꓲ ꓠꓬꓲ ꓠꓴꓽ ꓚꓰꓼ ꓟꓲ ꓚꓰꓼ ꓟꓽ ꓙꓳ ꓧꓶꓸ ꓕꓯ ꓗꓪ ꓡꓰ ꓕꓲ ꓪꓺꓼ ꓔꓬ ꓫꓵ꓿ ꓬꓰ-ꓢꓴ ꓪꓽ ꓘꓴ ꓓꓴ ꓟ ꓖꓶ ꓬꓳ-ꓦ ꓕꓳ ꓶ 17 ꓕꓱ ꓗꓪ ꓕꓱ ꓐꓯ ꓬꓲ ꓪꓴꓸ ꓕꓽ ꓡꓰ ꓠꓴ ꓐꓰ ꓕꓲ ꓪꓺꓼ ꓔꓬ ꓟ ꓐꓯ ꓢꓲ ꓐꓯ ꓥ꓿ ꓮ ꓠꓱ ꓟꓲ ꓠꓯ ꓟꓽ ꓙꓳ ꓕꓽ ꓡꓰ ꓪꓴ-ꓢ ꓐꓰ ꓕꓲ ꓪꓽ ꓔꓬ ꓟ ꓟꓲ ꓠꓯ ꓞꓳ ꓤ ꓐꓰ ꓕꓲ ꓪꓽ ꓔꓬ ꓡꓳ ꓫꓵ꓿ ꓮꓸ ꓫꓵ ꓑꓶꓸ ꓓꓴ ꓡ ꓥ꓿ ꓖꓶ ꓕꓯ ꓟ ꓣꓳ ꓢꓷꓸ ꓔ ꓥꓳ꓿ ꓪꓴꓸ ꓡꓰ ꓖꓶ ꓕꓲ ꓘꓶꓽ ꓤ ꓐꓯ ꓠꓲ ꓟꓳ꓿ ꓪꓴ-ꓢ ꓠꓲ ꓮ ꓓꓯ ꓐꓰ ꓬꓲ ꓪꓽ ꓔꓯ ꓚꓰꓼ ꓕꓯ ꓪꓴ-ꓢ ꓠꓽ ꓮ ꓓꓯ ꓐꓰ ꓬꓲ ꓪꓽ ꓔꓯ ꓠꓽ ꓠꓲ ꓬꓲ ꓤ ꓠꓱ ꓫꓱ ꓫꓱ ꓣꓳ ꓛꓱꓽ ꓔꓯ ꓛꓳ ꓢꓲ ꓠꓲ ꓚꓰꓼ ꓡꓯ ꓐꓱ ꓫꓵ꓿ ꓠꓱꓸ ꓐꓯ ꓚꓰꓼ ꓫꓵꓽ ꓥ ꓕ ꓑꓳꓸ ꓠꓬ ꓛꓱꓽ ꓔꓯ ꓛꓳ ꓢꓲ ꓟꓽ ꓚꓰꓼ ꓔ꓿ ꓖꓶ ꓮ ꓐꓯ ꓖꓶ ꓐꓱ ꓟꓵ ꓙꓳˍ ꓥꓳ ꓠꓲꓹ ꓟ ꓙꓳˍ ꓥꓳ ꓟꓽ ꓥ꓿ ꓮ ꓠꓽ ꓖꓶ ꓐꓱ ꓟꓵ ꓙꓳˍ ꓥꓳ ꓠꓲꓹ ꓟ ꓙꓳˍ ꓥꓳ꓿ ꓪꓴꓸ ꓡꓰ ꓖꓶ ꓬꓲ ꓪꓴꓸ ꓠꓶꓸ ꓟ ꓓꓵꓽ ꓙꓽ ꓚꓱꓹ ꓟ ꓡꓯꓼ ꓒꓯꓹ ꓗꓪ ꓚꓱꓹ ꓬꓲ ꓫꓵꓹ ꓙꓰ ꓖꓴ ꓡꓰ ꓬꓰ ꓐ ꓡ ꓟ ꓖꓪ ꓙꓱ ꓕꓯ ꓠ ꓠꓹ ꓗꓴ ꓟ ꓬꓲ ꓚꓲ ꓛꓬ ꓥ ꓟꓲ ꓓꓵꓽ ꓙꓽ ꓓꓳ ꓡ ꓟ ꓗꓷ ꓪꓴ-ꓢ ꓠꓲ ꓖꓳ ꓡꓱ ꓚꓰꓼ ꓦ꓿ ꓪꓴ-ꓢ ꓗꓷ ꓠꓲ ꓣꓳ ꓛꓱꓽ ꓔꓯ ꓛꓳ ꓢꓲ ꓐꓯ ꓕꓽ ꓪꓴ-ꓢ ꓬꓲ ꓫꓵꓻ ꓟ ꓣꓳ ꓔꓯ ꓖꓶ ꓐꓱ ꓦ ꓐꓷ꓿ ꓖꓳ ꓡꓱ ꓠꓬꓲ ꓣꓳ ꓠꓬ ꓪꓴ-ꓢ ꓤ ꓠꓱ ꓪꓴ-ꓢ ꓡꓯꓼ ꓟꓲꓽ ꓥ ꓪ ꓐꓯ ꓕꓯ ꓢ-ꓓꓯ ꓠꓬ ꓢꓶꓽ ꓠꓲ ꓠꓬ ꓢꓶꓽ ꓠꓽ ꓢꓲ ꓠꓲ ꓐꓬ ꓡꓰ ꓝꓲ ꓫꓵꓽ꓿ ꓪꓴ-ꓢ ꓔꓯ ꓬꓰ ꓡꓰ ꓬꓲꓼ ꓟꓽ ꓙꓲ ꓫꓵꓽ ꓠꓲ ꓪꓴ-ꓢ ꓠꓲꓹ ꓟ ꓠꓻ ꓬꓰ ꓠ ꓥ ꓕꓲ ꓫꓵꓽ ꓬꓰ ꓐꓯ ꓕꓽ ꓕꓱ ꓪꓴ-ꓢ ꓟꓽ ꓓ ꓠꓲꓹ ꓠꓵ ꓓꓴ ꓟ ꓮꓸ ꓫꓵ ꓥ ꓐꓯ꓿ ꓮ ꓡꓲ ꓔ ꓠꓲ ꓟꓽ ꓓ ꓐꓯ꓾ ꓟꓽ ꓓ ꓠꓲꓹ ꓠꓵ ꓫꓵꓽ ꓟꓽ ꓥ ꓥꓳ ꓐꓯ꓿ ꓮ ꓡꓲ ꓔ ꓠꓲ ꓬꓲ ꓤ ꓔꓲ ꓕꓲ ꓣꓳ ꓟꓽ ꓝꓲ ꓩꓴ ꓡ꓿ ꓳ ꓟ ꓕꓯꓽ ꓢ ꓠꓵ ꓠꓲꓹ ꓟꓽ ꓙꓳ ꓙꓳ꓿ ꓬꓰ-ꓢꓴ ꓡ ꓓꓴ ꓟ ꓪꓴꓸ ꓟ ꓑꓶꓸ ꓓꓴ ꓥꓳ꓿ ꓫꓴꓹ ꓣꓳ ꓠꓹ ꓟ ꓐꓱ ꓬꓲꓼ ꓡ ꓝꓲ ꓠꓹ ꓟ ꓐꓱ ꓙꓬ ꓖꓴ ꓟꓸ ꓖꓶ ꓢꓴ ꓬꓲꓼ ꓡꓯꓸ ꓟ ꓐꓹ ꓐ ꓗꓽ ꓙꓬ ꓪꓴꓸ ꓙꓬ ꓟ ꓟꓶ ꓫꓵꓻ ꓡꓰꓳ ꓓꓻꓳ ꓐꓱ ꓫꓵꓽ꓿ ꓬꓰ-ꓢꓴ ꓕꓱ ꓡꓱ ꓐꓯ꓾ ꓬꓳ-ꓦ ꓕꓳ 6 ꓕꓱ 40 ꓝꓲ ꓗꓪ ꓕꓱ ꓡꓱ ꓐꓯ꓿ ꓮ ꓡꓲꓳ ꓐꓯ ꓠꓬ ꓮ ꓐꓲ ꓔꓯ ꓡꓳꓸ ꓟꓴ ꓢꓲ ꓬꓲ ꓔꓯ ꓙꓵꓻ ꓢꓴ ꓥ ꓕ ꓑꓳꓸ ꓕꓲ ꓞꓲꓼ ꓕꓲ ꓑ ꓟ ꓢꓯꓼ ꓟꓬ ꓟꓶ ꓠꓹ ꓟ ꓕꓱ ꓟ ꓠꓬ ꓮ ꓐꓲ ꓐꓯ ꓕꓯ ꓬꓲ ꓚꓲ ꓛꓲ ꓔꓯ ꓐꓯ ꓥꓳ ꓡꓰ ꓟꓽ ꓥ꓿ ꓪꓴ-ꓢ ꓬꓲ ꓮ ꓐꓲ ꓐꓯ ꓕꓯ ꓬꓲ ꓚꓲ ꓛꓲ ꓔꓯ ꓐꓯ ꓥꓳ꓿ ꓬꓲ ꓔꓯ ꓙꓵꓻ ꓢꓴ ꓥ ꓕ ꓑꓳꓸ ꓕꓲ ꓞꓲꓼ ꓕꓲ ꓑ ꓟ ꓢꓯꓼ ꓟꓬ ꓟꓶ ꓠꓹ ꓟ ꓕꓱ ꓟ ꓠꓬ ꓥꓪ ꓐꓹ ꓐ ꓠꓲꓹ ꓡꓶꓽ ꓥ ꓡꓳ꓿ ꓖꓳ ꓡꓱ ꓢꓲ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ ꓙꓳ꓿ ꓢꓯꓸ ꓬꓲꓼ ꓡ ꓝꓲˍ ꓟꓲ ꓐꓹ ꓐ ꓔꓬ ꓗꓪ ꓧꓳꓽ ꓬꓲꓼ ꓖꓰ ꓠꓹ ꓟ ꓥꓳ ꓙꓳ꓿ ꓟ-ꓘꓳ ꓕꓳ ꓶ 1 ꓕꓱ 38 ꓝꓲ ꓗꓪ ꓕꓱ ꓡꓱ ꓐꓯˍ꓾ 38, 39 ꓗꓪ ꓬꓲ ꓬꓲ ꓪꓽ ꓔꓯ ꓕꓱ ꓡꓱ ꓐꓯˍ ꓡꓳ꓿ ꓕꓲ ꓞꓹ ꓟ ꓘꓹ ꓗꓪˍ ꓟꓲ ꓥꓪ ꓖꓳ ꓗꓪ ꓟꓸ ꓟꓲ ꓚ ꓖꓶ ꓠꓹ ꓟ ꓣꓳ ꓙꓰ ꓡꓯꓼ꓿ ꓟꓽ ꓓꓵ ꓕꓽ ꓠꓬꓲ ꓡꓯ ꓖꓰ ꓡꓯꓼ ꓐꓯ ꓓꓴ ꓟ ꓮ ꓕꓯꓽ ꓟꓲ ꓐꓯ ꓫꓵ꓿ ꓪꓴ-ꓢ ꓟꓸ ꓟꓲ ꓟꓴꓽ ꓗꓪ ꓗꓴꓷꓼ ꓟꓸ ꓟꓲ ꓠꓬ ꓟꓽ ꓓꓵ ꓛ ꓦ ꓓꓴ ꓟꓽ ꓥ ꓐꓷ꓿ ꓥꓪ ꓖꓳ ꓗꓪ ꓟꓸ ꓟꓲ ꓚ ꓟꓸ ꓖꓶ ꓠꓹ ꓟ ꓣꓳ ꓙꓰ ꓡꓯ꓿ ꓮ ꓡꓲꓳ ꓐꓯ ꓠꓬ ꓥꓪ ꓕꓱ ꓟ ꓑꓶꓸ ꓓꓴ ꓡꓺꓳ ꓫꓵꓽ ꓥꓳ ꓣꓳ꓿ ꓬꓰ-ꓢꓴ ꓡ ꓓꓴ ꓟ ꓮꓸ ꓫꓵ ꓑꓶꓸ ꓓꓴ ꓡꓺꓳ ꓐꓯ ꓕꓲ ꓗꓪ ꓮ ꓟꓶ ꓕꓲ ꓧꓪꓹ ꓥ꓿ ꓬꓲ ꓬꓲ ꓪꓽ ꓔꓯ ꓕꓱ ꓡꓱ ꓐꓯˍ ꓡꓳ꓿ ꓕꓲ ꓞꓹ ꓟ ꓘꓹ ꓗꓪˍ ꓟꓲ ꓣꓳ ꓥꓪ ꓖꓳ ꓗꓪ ꓟꓸ ꓟꓲ ꓚ ꓟꓸ ꓖꓶ ꓠꓹ ꓟ ꓣꓳ ꓙꓰ ꓡꓯ꓿ ꓮ ꓡꓲꓳ ꓐꓯ ꓠꓬ ꓕꓱ ꓟ ꓑꓶꓸ ꓓꓴ ꓥꓪ ꓓꓳ ꓡ ꓟ ꓥꓳ꓿ ꓮꓸ ꓫꓵ ꓑꓶꓸ ꓓꓴ ꓐꓯ ꓟꓸ ꓟꓲ ꓟꓸ ꓖꓶ ꓬꓰ ꓠꓹ ꓟ ꓐꓱ ꓮꓸ ꓫꓵ ꓟꓸ ꓟꓲ ꓐꓯ ꓟꓴꓽ ꓗꓪ ꓗꓴꓷꓼ ꓟꓸ ꓟꓲ ꓪꓴ-ꓢ ꓗꓴꓷꓼ ꓟꓸ ꓟꓲ ꓟꓸ ꓖꓶ ꓠꓹ ꓟ꓿ ꓮꓽ ꓢꓳ ꓟ-ꓕꓲ ꓕꓳ 28 ꓕꓱ ꓗꓪ ꓢꓲ ꓒꓽ ꓬꓰ-ꓢꓴ ꓬꓲ ꓛꓳꓽ ꓒꓯꓹ ꓐꓴ ꓟꓲꓽ ꓔꓬ ꓟ ꓗ ꓑꓳꓸ ꓟꓽ ꓓꓯ ꓙꓰ ꓕꓲ ꓑ ꓟ ꓖꓶ ꓮ ꓡꓲ ꓐꓯˍ꓿ ꓕꓲ ꓟꓲ ꓠꓯ ꓡꓱꓸꓼ ꓗꓪ ꓟꓸ ꓖꓰ ꓙꓳ꓿ ꓬꓰ-ꓢꓴ ꓠꓲ ꓖꓶ ꓬꓲ ꓛꓳꓽ ꓒꓯꓹ ꓐꓴ ꓔꓯ ꓟꓸ ꓖꓶ ꓓꓳ ꓪ꓿ ꓕꓱ ꓡꓱ ꓥꓳ ꓟ ꓬꓲ ꓡꓴꓸ ꓢꓰꓼ ꓐꓯ ꓓꓻ ꓥꓳ ꓥ ꓬꓲ ꓔꓯ ꓛꓳ ꓢꓴ ꓬꓲ ꓢꓳ ꓒꓽ ꓢꓳ ꓟ ꓐꓯ ꓓꓻ ꓥꓳ꓿ ꓮ ꓕꓯ ꓠꓴ ꓪꓽ ꓕꓱ ꓡꓱ ꓬꓰ ꓐꓯ ꓓꓴ ꓟ ꓬꓲ ꓟꓸ ꓟꓲ ꓟ ꓬꓲ ꓛꓳꓽ ꓒꓯꓹ ꓐꓴ ꓔꓯ ꓖꓳ ꓡꓱ ꓟꓸ ꓖꓶ ꓔꓲ ꓓꓴ ꓟ ꓥꓳ꓿ ꓮ ꓡꓲ ꓔ ꓠꓲ ꓬꓰ ꓐꓯ ꓟꓴꓽ ꓗꓪ ꓗꓴꓷꓼ ꓗꓪ ꓪꓴ-ꓢ ꓔꓬ ꓗꓪ ꓪꓴ-ꓢ ꓔꓯ ꓕꓲ ꓧꓪꓹ ꓝꓸ ꓡꓯꓽ ꓘꓳ ꓠꓹ ꓟ ꓐꓱ ꓬꓲꓼ ꓡ ꓠꓹ ꓟ ꓐꓱ ꓮꓽ ꓘꓶꓸ ꓟꓶꓽ ꓢꓲꓽ ꓔꓬ ꓙꓳ꓿ ꓮ ꓡꓲ ꓕꓲ ꓧꓪꓹ ꓟ ꓟꓶꓽ ꓢꓲꓽ ꓔꓬ ꓬꓰ-ꓢꓴ ꓟꓲ ꓠꓯ ꓗꓪ ꓠꓬꓲ ꓕꓽ ꓠꓽ ꓠꓲ ꓠꓲꓹ ꓟꓬꓽ ꓕꓲ ꓫꓵꓽ ꓫꓸ ꓠꓯꓹ ꓐꓯ ꓖꓳ ꓫꓵꓽ ꓬꓲꓼ ꓠꓬ ꓬꓲꓼ ꓔꓬ ꓥꓳ ꓠꓻ ꓢꓴ ꓡ ꓟꓳ ꓢꓯꓼ ꓐꓽ ꓢꓴ ꓙꓳ ꓟꓸ ꓟꓲ ꓚ ꓬꓲ ꓛꓳꓽ ꓒꓯꓹ ꓐꓴ ꓔꓯ ꓟꓸ ꓕꓱ ꓡꓱ ꓬꓲꓼ ꓔꓬ ꓥꓳ꓿ ꓖꓳ ꓡꓱ ꓖꓶ ꓬꓲ ꓟꓸ ꓟꓲ ꓟ ꓔꓯ ꓔꓱꓹ ꓠꓬꓲ ꓢꓲ ꓮ ꓡꓲ ꓫꓵꓽ ꓟꓸ ꓟꓲ ꓟ ꓔ ꓮ ꓟꓯꓸ ꓫꓵꓽ ꓙꓳ꓿ ꓪꓴꓸ ꓡꓰ ꓗ ꓔꓯ ꓓꓵꓽ ꓙ ꓟꓶ ꓓꓴ ꓟ ꓠꓯꓼ ꓠꓲ ꓒꓲꓼ ꓬꓰ ꓢꓲ ꓧꓪ ꓟꓳ ꓓꓴ ꓟ ꓟꓸ ꓟꓲ ꓟ ꓠꓬꓲ ꓢ ꓟ ꓔꓲ ꓙꓳ꓿ ꓟ ꓔ ꓣꓳ ꓙꓲ-ꓢꓴ ꓢꓷꓸ ꓓꓴ ꓟ ꓠꓯꓼ ꓠꓲ ꓒꓲꓼ ꓬꓰ ꓟ ꓤ ꓣꓳ ꓟꓸ ꓟꓲ ꓥꓳ ꓡꓰ ꓟ ꓢꓷꓸ ꓢꓴ ꓙꓳ ꓔ ꓗꓪ ꓢꓷꓸ ꓔ ꓥꓳ ꓥ꓿ ꓐꓹ ꓐ ꓕꓲ ꓣꓳ ꓙꓳ ꓬꓲ ꓤ ꓠꓬꓲ ꓫꓵꓸ ꓙꓳ ꓮ ꓒꓴ ꓟ ꓠꓯꓼ ꓠꓲ ꓦꓲ ꓘꓴ ꓠꓬ ꓮ ꓓꓶꓸ ꓟ ꓠꓲ ꓟꓵꓽ ꓶ ꓚꓳ ꓥꓳ ꓡꓰ ꓔꓯ ꓑꓮꓲ ꓟꓸ ꓟꓲ ꓕꓲ ꓐꓶ ꓖꓰ ꓣꓳ ꓟ ꓕꓱ ꓦ ꓖꓬ ꓖꓰ ꓠꓲ ꓤ ꓣꓳ ꓟ ꓖ ꓠꓲꓹ ꓟ ꓡꓶꓸ ꓢꓲ ꓡ ꓕꓯ ꓠꓲ ꓬꓲ ꓒ ꓟ ꓠꓲ ꓠꓲ ꓘꓳ ꓣꓴ ꓙꓳ꓿ ꓒꓲꓼ ꓬꓰ ꓢꓴ ꓟ ꓬꓲ ꓡꓳ ꓙꓳ꓿ ꓬꓰ-ꓢꓴ ꓠꓲ ꓟꓸ ꓔ ꓟ ꓐꓯ ꓘꓶ ꓥꓳ꓿ ꓮ ꓡꓲ ꓔ ꓠꓲ ꓔꓯ ꓥꓳꓽ ꓗꓪ ꓚꓳ ꓟꓸ ꓔ ꓐꓯ ꓕꓽ ꓕꓲ ꓐꓱ ꓟ ꓡꓳ ꓡꓳ ꓐꓯ ꓕꓽ ꓟꓽ ꓧꓪꓸ ꓛꓲ꓿ ꓬꓲ ꓙꓲꓽ ꓤ ꓢꓴ ꓠꓲ ꓔꓯ ꓥꓳꓽ ꓤ ꓗꓪ ꓚꓳ ꓐꓯ ꓠꓲ ꓮꓽ ꓠꓱ ꓥꓳꓽ ꓤ ꓗꓪ ꓚꓳ ꓚ ꓢꓲ ꓠꓲ ꓕꓲ ꓟꓸ ꓕꓽ ꓠꓲ ꓬꓲ ꓪꓽ ꓙ ꓙ ꓜꓲꓼ ꓡ ꓥ ꓐꓯ ꓢꓲ ꓠꓲ ꓕꓲ ꓡꓰ ꓟꓸ ꓦ ꓐꓷ꓿ ꓬꓲ ꓡꓳ ꓘꓳ ꓣꓴ ꓗꓷꓳ꓿ ꓐꓹ ꓐ ꓠꓲ ꓘꓳ ꓣꓴ ꓓꓴ ꓟ ꓬꓲ ꓟꓸ ꓟꓲ ꓮꓽ ꓘꓶꓸ ꓒꓵꓽ ꓓꓴ ꓟ ꓥꓳ꓿ ꓥꓪ ꓗꓪ ꓮ ꓒꓴ ꓟ ꓟꓸ ꓟꓲ ꓖꓶ ꓙꓳ ꓢ ꓪꓴꓸ ꓡꓰ ꓖꓳ ꓟ ꓔꓲ ꓑꓹ ꓟ ꓐꓯ ꓢꓲ ꓥ꓿ ꓠꓱꓸ ꓐꓯ ꓕꓲ ꓟ ꓙꓳ ꓓꓴ ꓟ ꓠꓯꓼ ꓠꓲ ꓒꓲꓼ ꓬꓰ ꓟ ꓮ ꓣꓳ ꓧꓪ ꓟꓶ ꓟ ꓙꓳ꓿ ꓒꓲꓼ ꓬꓰ ꓟ ꓮ ꓣꓳ ꓧꓪ ꓟꓶ ꓓꓴ ꓟ ꓠꓯꓼ ꓠꓲ ꓮ ꓡꓲ ꓫꓵꓽ ꓕꓲ ꓐꓯ꓿ ꓬꓲ ꓪꓽ ꓟꓵꓽ ꓗꓪ ꓠꓲ ꓮ ꓣꓳ ꓕꓱ ꓟ ꓠꓯꓼ ꓠꓲ ꓮꓽ ꓘꓶꓸ ꓒꓵꓽ ꓫꓬꓼ ꓠꓯ ꓣꓳ ꓟꓵꓽ ꓗꓪ ꓟꓯꓼ ꓮ ꓪꓯꓼ ꓦꓵ ꓢꓴ ꓦꓵ ꓮ ꓗꓹ ꓦꓵ ꓢꓴ ꓦꓵ ꓟꓽ ꓥ꓿ ꓬꓲ ꓪꓽ ꓟꓵꓽ ꓗꓪ ꓠꓲ ꓮ ꓣꓳ ꓟ ꓦꓵ ꓫꓵꓽ ꓮ ꓪꓯꓼ ꓗꓷ ꓟꓽ ꓦꓵ ꓮ ꓪꓯꓼ ꓠꓯꓼ ꓠꓲ ꓟꓽ ꓫꓬꓻ ꓫꓵꓽ ꓕꓲ ꓫꓵꓽ ꓥ ꓐꓯ ꓢꓲ ꓠꓲ ꓮ ꓣꓳ ꓟ ꓠꓯꓼ ꓠꓲ ꓟꓶ ꓟꓶ ꓤ ꓮ ꓣꓳ ꓮ ꓛꓲ ꓕꓲ ꓫꓵꓽ ꓠꓯꓼ ꓠꓲ ꓮ ꓠꓬꓲꓽ ꓖꓶ ꓦꓵ ꓥꓳ꓿ ꓪꓴꓸ ꓡꓰ ꓗꓹ ꓮ ꓣꓳ ꓟ ꓠꓯꓼ ꓟꓳ ꓮꓽ ꓔꓳ ꓕꓲ ꓘꓹ ꓠꓬꓲ ꓘꓹ ꓟꓽ ꓥ꓾ ꓕꓲ ꓟ ꓠꓬꓲ ꓟ ꓟꓽ ꓥ꓿ ꓕꓲ ꓧꓪꓹ ꓟ ꓥꓪꓽ ꓞꓲ ꓟ꓾ ꓕꓲ ꓧꓪꓹ ꓟ ꓕꓲ ꓦ ꓟ꓾ ꓕꓲ ꓧꓪꓹ ꓟ ꓕꓲ ꓔꓴ ꓟ ꓖꓳ ꓡꓱ ꓦꓵ ꓐꓷ꓿ ꓮ ꓕꓯ ꓟ ꓠꓬꓲ ꓫꓵꓽ ꓙꓳ꓿ ꓬꓲ ꓟꓵ ꓟ ꓞꓶꓽ ꓕꓯ ꓠꓲ ꓟꓳ ꓐꓯ ꓞꓲ ꓐꓯ ꓟꓲ ꓬꓲ ꓐꓱ ꓤ ꓖ ꓙꓲ ꓕꓱ ꓡꓰ ꓚꓲ ꓛꓬ ꓠꓲ ꓖꓳ ꓡꓱ ꓫꓬꓹ ꓔ ꓓꓴ ꓟ ꓥꓳ꓿ ꓬꓲ ꓧꓪꓽ ꓟ ꓠꓯꓼ ꓠꓲ ꓜꓽ ꓓꓴ ꓥꓳ꓿ ꓬꓲ ꓗꓴꓸ ꓙꓲ ꓟ ꓠꓯꓼ ꓠꓲ ꓮ ꓫꓬꓹ ꓫꓵꓽ ꓥ ꓣꓳ ꓡꓰ ꓟꓽ ꓐꓯ ꓠꓲ ꓟꓳ ꓕꓲ ꓫꓵꓽ ꓫꓵꓽ ꓗꓷ ꓮꓽ ꓗ ꓓꓴ ꓣꓳ ꓡꓰ ꓢꓴ ꓥꓳ ꓐꓯ ꓠꓲ ꓠꓲ ꓮꓽ ꓠꓱ ꓕꓯ ꓧꓪꓽ ꓧꓪ ꓢꓴ ꓠꓯꓼ ꓠꓲ ꓬꓲ ꓚꓬ ꓚꓱꓹ ꓟ ꓗꓪ ꓟꓽ ꓗꓷ ꓤ ꓪꓴ ꓫꓬ ꓠꓲ ꓚꓬꓹ ꓟꓲ ꓙꓲ ꓟ ꓪꓴꓸ ꓡꓰ ꓙꓲ ꓦ ꓢꓲ ꓠꓲ ꓪꓴꓸ ꓡꓰ ꓚꓬ ꓑꓴꓸ ꓠꓬꓲ ꓕꓳ ꓪꓴꓸ ꓡꓰ ꓔꓯ ꓚꓳ ꓫꓴ ꓪꓰ ꓠꓽ ꓬꓲ ꓪꓽ ꓦꓲ ꓠꓬꓲ ꓗꓪ ꓠꓲ ꓬꓲ ꓗꓴꓸ ꓙꓲ ꓟ ꓗꓪ ꓡꓰ ꓔꓲ ꓜꓱꓽ ꓛꓲ ꓚ ꓟꓽ ꓙꓳ ꓫꓬ ꓠꓲ ꓧꓪꓽ ꓙꓲ ꓟ ꓔꓯ ꓫꓴ ꓤ ꓫꓴ ꓤ ꓠꓲ ꓟꓳ ꓬꓲ ꓪꓽ ꓟꓶ ꓔꓶꓸ ꓦꓲ ꓤ ꓛꓲ ꓔꓶꓸ ꓠꓴ ꓔ ꓖꓶ ꓪꓴꓸ ꓫꓵꓽ ꓗꓪ ꓚꓳ ꓡꓰ ꓛꓲ ꓔꓶꓸ ꓤ ꓮ ꓣꓳ ꓟꓽ ꓙꓳ ꓟꓽ ꓓ꓿ ꓕꓲ ꓦ ꓟ ꓫꓪ ꓦ ꓟ ꓗꓪ ꓕꓲ ꓠꓬꓲ ꓙꓳ ꓕꓽ ꓕꓲ ꓟ ꓟ ꓒꓲꓼ ꓣꓳ ꓙꓳ꓿ ꓮ ꓣꓳ ꓠꓽ ꓠꓲ ꓕꓲ ꓡꓰ ꓐꓯ ꓐꓷ ꓮ ꓔꓯ ꓟꓶ ꓟꓶ ꓮꓽ ꓔꓳ ꓫꓵꓽ ꓢꓯꓸ ꓫꓵꓽ ꓕꓲ ꓫꓵꓽ ꓙꓳ꓿ ꓪꓴꓸ ꓡꓰ ꓐꓱ ꓪꓴꓸ ꓡꓰ ꓟꓶ ꓕꓯ ꓕꓲ ꓟ ꓟ ꓔꓯ ꓪꓴꓸ ꓡꓰ ꓛꓳ ꓫꓵꓽ ꓬꓲ ꓫꓵꓽ ꓙꓳ ꓐꓷ꓿ ꓪꓴꓸ ꓕꓽ ꓮ ꓡꓲ ꓬꓲ ꓟꓽ ꓠ ꓠꓲ ꓮꓸ ꓛꓵꓼ ꓟꓽ ꓟꓳ ꓟꓽ ꓠꓸ ꓢꓴ ꓕꓲ ꓫꓵꓽ ꓟ ꓠꓯ ꓮꓸ ꓛꓵꓼ ꓟ ꓕꓲ ꓟ ꓕꓲ ꓟ ꓫꓳ ꓦ ꓐꓯ ꓠꓲ ꓮꓸ ꓛꓵꓼ ꓟ ꓖꓬ ꓐꓯ ꓮ ꓣꓳ ꓟ ꓪꓴꓸ ꓟ ꓔꓯ ꓖꓼ ꓗꓴ ꓔ ꓙꓳ꓿ ꓣꓳ ꓟꓵ ꓡꓰ ꓔ ꓟꓽ ꓢꓲ ꓬꓲ ꓪꓽ ꓟꓵ ꓡꓰ ꓔ ꓐꓯ꓿ ꓮ ꓕꓽ ꓮ ꓣꓳ ꓟ ꓠꓯ ꓠꓲ ꓮ ꓟꓶ ꓮꓴ-ꓢꓴ-ꓕꓱ-ꓡꓲ-ꓬ ꓗꓪ ꓠꓴ ꓬꓲ ꓙꓱꓽ ꓟ ꓖꓶ ꓛꓳꓽ ꓠꓬꓲ ꓠꓯ ꓣꓳ ꓕꓲ-ꓟꓳ-ꓕꓲ ꓦꓲ ꓔꓲ ꓙꓳ ꓫꓵꓽ ꓗꓪ ꓮ ꓣꓳ ꓟ ꓠꓽ ꓗꓷ ꓮ ꓣꓳ ꓡꓰ ꓬꓲ ꓛꓱꓽ ꓡꓰ ꓚ ꓟꓽ ꓠ ꓠꓹ ꓬꓲ ꓟꓵ ꓟ ꓐꓰ ꓡꓲꓹ ꓔ ꓓꓴ ꓟ ꓔꓯ ꓦꓯꓸ ꓑꓮꓲ ꓪꓽ ꓠꓲ ꓕꓱ ꓡꓰ ꓣꓳ ꓔꓯ ꓪꓴꓸ ꓓꓵ ꓛꓳ ꓓꓴ ꓙꓳ ꓡꓰ ꓟꓳ ꓮ ꓔꓳ ꓢꓯꓼ ꓙꓳ ꓟ ꓪꓴꓸ ꓟ ꓠꓲ ꓕꓱ ꓡꓰ ꓗꓪ ꓬꓲ ꓟꓵ ꓟꓽ ꓙꓵ ꓡꓰ ꓞꓷꓹ ꓩꓴ ꓕꓯ ꓠꓲ ꓕꓲ ꓩꓴ ꓕꓲ ꓒꓵꓽ ꓟ ꓮ ꓣꓳ ꓕꓲ ꓘꓹ ꓟꓽ ꓗꓪ ꓚꓳ ꓡꓰ ꓪ ꓖꓴ ꓮ ꓣꓳ ꓟ ꓔꓯ ꓕꓱ ꓡꓰ ꓖꓳ ꓠꓲ ꓖꓳ ꓡꓰ ꓚꓵ ꓠꓲ ꓔ ꓗꓪ ꓕꓱ ꓡꓰ ꓐꓯ ꓠꓲ ꓕꓱ ꓡꓰ ꓐꓯ ꓠꓲ ꓮ ꓗꓪ ꓗꓪ ꓕꓱ ꓬꓰ ꓬꓲ ꓕꓲ ꓘꓶꓽ ꓟꓶ ꓟꓽ ꓗꓴꓸ ꓫꓵ ꓓꓴꓽ ꓙ ꓟꓶ ꓥꓳ ꓡꓰ ꓬꓲ ꓢꓲ ꓒꓽ ꓟ ꓠꓲ ꓕꓲ ꓟꓽ ꓡꓳꓸ ꓙ ꓕꓽ ꓠꓽ ꓠꓲ ꓮ ꓣꓳ ꓟ ꓒꓲꓼ ꓬꓰ ꓐꓱ ꓫꓵ ꓫꓵ ꓐꓱ ꓫꓵ ꓮ ꓙꓬ ꓡꓰ ꓧꓪ ꓟꓽ ꓗꓴꓸ ꓕꓲ ꓠꓬꓲ ꓙꓳ ꓕꓽ ꓮ ꓣꓳ ꓡꓳꓸ ꓒ ꓕꓲ ꓣꓳ ꓟ ꓬꓲ ꓮ ꓣꓳ ꓕꓲ ꓦ ꓟ ꓟ ꓕꓲ ꓟ ꓟ ꓒꓲꓼ ꓣꓳ ꓙꓳ꓿ ꓮ ꓐꓶ ꓣꓳ ꓠꓲ ꓕꓲ ꓟꓽ ꓡꓳꓸ ꓐꓯ ꓬꓲ ꓔꓲ ꓔꓲ ꓠꓬꓲ ꓟꓽ ꓗꓴꓸ ꓔꓳ ꓫꓬꓼ ꓠꓲ ꓐꓯ ꓢꓲ ꓖꓳ ꓡꓱ ꓧꓪ ꓠꓽ ꓖꓳ ꓡꓱ ꓧꓪ ꓧꓪ ꓕꓽ ꓠꓲ ꓧꓪ ꓟꓳ ꓣꓳ꓿ ꓧꓪ ꓟꓳ ꓣꓳ ꓐꓯ ꓕꓯ ꓡ ꓕꓽ ꓠꓲ ꓬꓲ ꓛꓳꓽ ꓒꓯꓹ ꓕꓲ ꓮ ꓣꓳ ꓡꓳꓸ ꓒ ꓛꓳꓽ ꓒꓯꓹ ꓕꓲ ꓗꓷ ꓧꓪ ꓟꓳ ꓣꓳ ꓟ ꓐꓯ ꓢꓲ ꓗꓹ ꓛꓲ ꓓꓴ ꓟ ꓮ ꓣꓳ ꓡꓳꓸ ꓒ ꓠꓲ ꓬꓲ ꓮ ꓣꓳ ꓟ ꓔꓯ ꓗꓷ ꓠꓲꓹ ꓟ ꓥꓳ ꓫꓬꓼ ꓐꓷ ꓡꓰ ꓮ ꓠꓲꓹ ꓔ ꓥ ꓠꓴ ꓢꓲ ꓠꓯ ꓟꓵ ꓠꓬꓲ ꓔ ꓮ ꓐꓯ ꓕꓲ ꓟ ꓪꓴꓸ ꓡꓰ ꓦꓬꓼ ꓦ ꓐꓷ ꓬꓲ ꓟꓲ ꓟ ꓖꓶ ꓥ ꓟꓽ ꓢꓷꓸ ꓬꓲ ꓪꓽ ꓞꓳ ꓑ ꓤ ꓟꓽ ꓧꓪ ꓧꓪ ꓒ ꓥꓳ꓿ ꓪꓴꓸ ꓡꓰ ꓖꓶ ꓕꓲ ꓠꓬꓲ ꓙꓳ ꓕꓽ ꓠꓬꓲ ꓘꓳ ꓙꓳ ꓡꓳ ꓫꓬꓼ ꓠꓬ ꓟꓶ ꓢꓲ ꓬꓯꓼ ꓓꓳ ꓟ ꓐꓯ ꓕꓽ ꓦꓲ ꓘꓴ ꓟꓽ ꓠꓬꓹ ꓠꓱꓸ ꓐꓯ ꓢꓴ ꓡꓰ ꓢꓲ ꓢꓲ ꓬꓯꓼ ꓐꓱ ꓫꓵ ꓮ ꓡꓲ ꓔ ꓠꓴ ꓡꓳ ꓗꓶꓸ ꓟ ꓔꓯꓹ ꓡꓯꓼ ꓐꓯ ꓔꓯꓹ ꓡ꓾ ꓗꓳ ꓑꓳ ꓒꓳꓹ ꓠꓬ ꓐꓯ ꓡꓳ ꓗꓶꓸ ꓟ ꓒꓳꓹ ꓗꓴ ꓔꓲ ꓑ ꓠꓬꓹ ꓐꓯ ꓪꓴꓸ ꓡꓰ ꓠꓬꓹ ꓪꓴꓸ ꓡꓰ ꓟꓸ ꓦꓴ ꓫꓬꓼ ꓠꓯ ꓪꓴꓸ ꓡꓰ ꓮ ꓐꓯ ꓟꓽ ꓖꓳ ꓡꓰ ꓢꓷꓸ ꓔ ꓐꓷ꓿ ꓦꓬꓼ ꓢꓰꓼ ꓝꓲ ꓛꓲ ꓡ ꓕꓽ ꓗꓷ ꓥ ꓠꓯ ꓢꓰꓼ ꓟꓽ ꓠ ꓕꓳ ꓟ ꓔꓯ ꓠꓯ ꓠꓲ ꓛꓳꓽ ꓒꓯꓹ ꓡꓰ ꓗ ꓣꓳ ꓫꓵꓽ ꓕꓲ ꓦꓲ ꓢꓴ ꓡꓰ ꓗ ꓣꓳ ꓫꓵꓽ ꓮ ꓣꓳ ꓟ ꓔꓯ ꓠꓲꓹ ꓟ ꓥꓳ ꓐꓱ ꓫꓵꓽ ꓬꓲ ꓮ ꓣꓳ ꓥꓳ ꓬꓲ ꓠꓲ ꓬꓲ ꓤ ꓚ ꓦꓴ ꓫꓵꓽ ꓥꓳ꓿ ꓢꓲ ꓒꓽ ꓬꓰ-ꓢꓴ ꓗꓷ ꓔꓯ ꓥꓳ ꓗꓪ ꓚꓳ ꓕꓱ ꓡꓱ ꓟꓸ ꓔ ꓮ ꓣꓳ ꓟ ꓐꓯ ꓕꓽ ꓬꓲ ꓪꓽ ꓦꓲ ꓠꓬꓲ ꓗꓪ ꓠ ꓠꓹ ꓢꓴ ꓥꓳ ꓡꓯ꓿ ꓮ ꓣꓳ ꓮ ꓖꓶ ꓕꓲ ꓠꓶ ꓔ ꓕꓽ ꓡꓰ ꓤ ꓠꓱ ꓔꓲ ꓔ ꓕꓲ ꓕꓲ ꓓꓴ ꓦꓲ ꓘꓴꓽ ꓗꓪ ꓡꓰ ꓠꓬꓹ ꓢꓲ ꓠꓲ ꓪꓴꓽ ꓡꓳ ꓫꓵ ꓡꓰ ꓮ ꓠꓬꓲ ꓟ ꓡꓰ ꓟꓽ ꓢꓲ ꓬꓲ ꓟꓲ ꓤ ꓡꓰ ꓟꓲ ꓣꓳ ꓦ ꓘꓴ ꓮ ꓐꓯ ꓔꓷꓹ ꓡ꓿ ꓬꓰ-ꓢꓴ ꓗꓷ ꓐꓯꓳ ꓮ ꓣꓳ ꓠꓽ ꓬꓲ ꓔꓯ ꓧꓳꓽ ꓢꓲ ꓟ ꓡꓰ ꓟ ꓥ ꓬꓲ ꓢꓯꓼ ꓟ ꓔꓯ ꓠ ꓠꓹ ꓗꓴꓸ ꓔ ꓐꓯꓳ ꓡꓯ꓿ ꓮ ꓕꓽ ꓪꓴꓸ ꓗꓪ ꓮ ꓔꓯ ꓕꓲ ꓘꓶꓽ ꓐꓯ ꓓꓴ ꓟꓰ ꓮ ꓣꓳ ꓟ ꓠꓽ ꓠ ꓠꓹ ꓗꓴꓸ ꓔ꓿ ꓪꓴ-ꓢ ꓤ ꓠꓱ ꓕꓱ ꓠꓽ ꓪꓴ-ꓢ ꓢꓯꓼ ꓟ ꓠ ꓠꓹ ꓟꓽ ꓗꓴꓸ ꓡꓰ ꓗꓹ ꓬꓲ ꓪꓽ ꓐꓱ ꓫꓵ꓿ ꓬꓲ ꓟꓸ ꓟꓲ ꓪꓴꓸ ꓡꓰ ꓙꓳ ꓫꓬ ꓠꓯ ꓣꓳ ꓖꓶ ꓚꓳ ꓥꓳ ꓚꓳ ꓥꓳ ꓐꓯ ꓜꓲ ꓐꓯ ꓜꓲ ꓮ ꓫꓬ ꓫꓵ ꓪꓴꓸ ꓡꓰ ꓐꓯ ꓫꓴ ꓚ ꓥꓳ꓿ ꓬꓰ-ꓢꓴ ꓦꓲ ꓠꓬꓲ ꓗꓪ ꓖꓳ ꓡꓰ ꓐꓱ ꓫꓴ ꓥꓳ ꓟꓽ ꓥ꓿ ꓮ ꓣꓳ ꓟꓸ ꓟꓲ ꓬꓲ ꓡ ꓠꓹ ꓟ ꓐꓱ ꓬꓲ ꓡ ꓢꓲ ꓠꓲ ꓬꓲ ꓡꓳ ꓐꓯ ꓕꓽ ꓠꓽ ꓦꓲ ꓘꓴꓻ ꓬꓲ ꓠꓲ ꓚꓱꓹ ꓬꓲ ꓡ ꓢꓲ ꓠꓲ ꓕꓱ ꓚꓱꓹ ꓟꓶ ꓪ ꓐꓯ ꓟ ꓪꓴ-ꓢ ꓥ ꓟꓲ ꓬꓲ ꓒꓲꓼ ꓬꓰ ꓟ ꓮ ꓣꓳ ꓬꓲ ꓡ ꓕꓽ ꓗꓹ ꓛꓲ ꓥ ꓣꓳ꓿ ꓟꓸ ꓟꓲ ꓢ ꓟ ꓕꓲ ꓟ ꓟ ꓠꓲ ꓮ ꓠꓱ ꓕꓽ ꓤ ꓟꓶ ꓤ ꓐꓴ ꓠꓽ ꓠꓲ ꓢꓴ ꓦꓬꓼ ꓬꓲ ꓙꓳ ꓐꓯ ꓕꓽ ꓒꓵꓽ ꓶ ꓟ ꓪꓴꓸ ꓡꓰ ꓖꓴ ꓐꓷ ꓡꓰ ꓮ ꓟꓶ ꓗꓸ ꓡ ꓖꓶ ꓪꓴꓸ ꓡꓰ ꓬꓰ ꓥꓳ꓾ ꓧꓶꓽ ꓒ ꓖꓶ ꓪꓴꓸ ꓡꓰ ꓬꓰ ꓥꓳ ꓟꓳ꓿ ꓬꓲ ꓒ ꓬꓲ ꓟ ꓗꓪ ꓚꓳ ꓬꓲ ꓣꓳ ꓖꓶ ꓐꓱ ꓫꓬ ꓠꓲ ꓟꓽ ꓥ ꓡꓯꓼ ꓫꓴ꓿ ꓪꓴꓸ ꓕꓽ ꓕꓲ ꓠꓬꓲ ꓙꓳ ꓕꓯ ꓤ ꓟꓶ ꓤ ꓕꓲ ꓣꓳ ꓟ ꓮ ꓡꓲ ꓪꓴꓸ ꓔ ꓟꓽ ꓔ ꓠꓲ ꓟꓽ ꓢꓷ꓿ ꓪꓴꓸ ꓡꓰ ꓖꓶ ꓕꓳ ꓶ ꓗꓪ ꓐꓯ ꓕꓽ ꓒꓴ ꓫꓵꓻ ꓠꓽ ꓠꓲ ꓟꓽ ꓐꓯ ꓒꓴ ꓘꓪ ꓮ ꓠꓬ ꓡꓲꓽ ꓖꓶ ꓟꓽ ꓢꓷ꓿ ꓪꓴꓸ ꓡꓰ ꓖꓶ ꓖ ꓡꓯ ꓖ ꓙꓰ ꓕꓲ ꓫꓱ ꓘꓶꓻ ꓡꓶꓽ ꓛꓲ ꓡꓲꓽ ꓛꓲ ꓐꓯ꓿ ꓪꓴꓸ ꓕꓽ ꓬꓲ ꓙꓱꓽ ꓤ ꓢꓷꓸ ꓠꓲ ꓐꓲ ꓠꓽ ꓪꓴꓸ ꓕꓽ ꓣꓳ ꓡꓲ ꓢꓴ ꓕꓲ ꓛꓱꓽ ꓗꓪ ꓐꓯ ꓥꓳ ꓐꓯ ꓠꓲ ꓮ ꓡꓲ ꓥ ꓪꓴꓸ ꓡꓶꓹ ꓟ ꓖꓼ ꓘꓶꓸ ꓐꓲ ꓟꓳ ꓕꓱ ꓗꓪ ꓕꓲ ꓫꓵꓽ ꓮꓸ ꓫꓵ ꓠꓽ ꓮꓸ ꓫꓵ ꓐꓲ ꓫꓴꓽ ꓓꓴ ꓟ ꓠꓽ ꓘꓳꓹ ꓤ ꓟꓳ ꓐꓯ ꓞꓲ ꓤ ꓬꓯꓼ ꓖꓪꓽ ꓟ ꓖꓶ ꓕꓱ ꓡꓯ ꓘꓶꓸ ꓐꓲ ꓠ ꓙꓲ ꓦ ꓕꓯ ꓪꓴꓸ ꓟ ꓠꓲ ꓠꓲ ꓣꓳ ꓡꓯꓼ ꓫꓴ ꓕꓲ ꓫꓬꓼ ꓠꓯ ꓐꓲ ꓫꓴ ꓐꓲ ꓫꓴ ꓓꓴ ꓕꓲ ꓫꓬꓼ ꓠꓯ ꓪꓴꓸ ꓕꓯ ꓬꓲ ꓪꓽ ꓦꓬꓼ ꓠꓬꓲ ꓗꓪ ꓖꓶ ꓕꓱ ꓒꓴ ꓘꓪ ꓟ ꓞꓲ ꓘꓪ ꓙꓳ ꓫꓵ꓿ ꓬꓲ ꓪꓽ ꓠꓲ ꓟꓽ ꓐꓯ ꓪꓴꓸ ꓡꓰ ꓖꓶ ꓕꓲ ꓘꓪ ꓠꓲ ꓕꓲ ꓤ ꓟꓶ ꓤ ꓐꓴ ꓕꓲ ꓙꓵꓽ ꓧꓶ ꓡꓰ ꓔꓳ ꓫꓵ ꓗꓪ ꓖꓶ ꓪꓴꓸ ꓡꓰ ꓔꓶ ꓚꓰꓼ ꓙꓳ꓿ ꓕꓲ ꓡꓰ ꓫꓵ ꓗꓪ ꓖꓶ ꓔꓶ ꓚꓰꓼ ꓙꓳ꓿ ꓕꓲ ꓡꓯꓼ ꓢꓲ ꓛꓳ ꓕꓲ ꓡꓰ ꓡ ꓓꓴ ꓟ ꓕꓲ ꓐꓱ ꓟ ꓠꓲ ꓪꓴꓸ ꓡꓰ ꓛꓬ ꓦ ꓒꓵꓽ ꓶ ꓕꓲ ꓠꓬꓲ ꓙꓳ ꓕꓽ ꓕꓲ ꓘꓪ ꓒꓲꓼ ꓣꓳ ꓙꓳ꓿ ꓒꓲꓼ ꓬꓲ ꓕꓽ ꓤ ꓟꓶ ꓪꓴꓸ ꓟ ꓠꓽ ꓠꓲ ꓖꓶ ꓠꓬꓲ ꓟꓽ ꓙ ꓬꓲ ꓮ ꓡꓲ ꓐꓯ ꓟꓽ ꓢꓷꓸ ꓠꓯ ꓬꓲ ꓒ ꓬꓲ ꓟ ꓐꓴ ꓠꓲ ꓖꓴ ꓡ ꓐꓯ ꓮ ꓬꓲ ꓮ ꓐ ꓟ ꓐꓴ ꓠꓲ ꓖꓴ ꓦꓲ ꓡ ꓓꓴ ꓟ ꓗꓷ ꓒꓲꓼ ꓣꓳ ꓡꓰ ꓮ ꓡꓲ ꓬꓲ ꓢ ꓐꓯ ꓟꓽ ꓞꓲ ꓫꓸ ꓟ ꓦꓬꓼ ꓠꓬꓲ ꓗꓪ ꓔꓳꓹ ꓜꓳꓽ ꓡ ꓐꓯ ꓖꓶ ꓪꓴꓸ ꓟ ꓕꓲ ꓟ ꓕꓲ ꓟ ꓪꓴꓽ ꓢꓲ ꓐꓰ ꓟꓴ ꓖꓳ ꓕꓲ ꓦꓬꓼ ꓠꓬꓲ ꓗꓪ ꓠꓲ ꓒꓴ ꓞꓳ ꓦꓲ ꓖꓶ ꓟꓽ ꓙꓳ꓿ ꓪꓴꓸ ꓐꓯ ꓕꓲ ꓟ ꓕꓲ ꓟ ꓪꓴꓽ ꓢꓲ ꓖꓶ ꓠꓬꓹ ꓙꓲ ꓟꓴ ꓬꓲ ꓪꓽ ꓒꓴ ꓞꓳ ꓦꓲ ꓞꓳ ꓧꓶꓽ ꓟ ꓪꓴꓸ ꓡꓰ ꓡꓯꓼ ꓫꓴ ꓫꓸ ꓦꓴ ꓫꓬ ꓠꓯ ꓕꓲ ꓟ ꓒꓲꓼ ꓬꓲ ꓕꓽ ꓠꓲ ꓮꓽ ꓟꓯꓹ ꓒꓲꓼ ꓣꓳ ꓫꓴ ꓕꓲ ꓘꓪ ꓟ ꓮꓽ ꓟꓯꓹ ꓣꓳ ꓔꓲ ꓒꓵꓽ ꓐꓷ꓿ ꓮ ꓡꓲ ꓧꓪ ꓧꓪ ꓟꓽ ꓟꓳꓻ ꓗꓪ ꓙ ꓧꓪ ꓟꓳꓻ ꓠꓲ ꓟꓽ ꓐꓯ ꓢꓲ ꓟꓳꓻ ꓬꓲ ꓕꓽ ꓠꓽ ꓠꓲ ꓮ ꓡꓲ ꓐꓯ꓿ ꓬꓲ ꓛꓳꓽ ꓒꓯꓹ ꓪꓴꓸ ꓔꓯ ꓔꓯ ꓘꓴ ꓙꓳ꓿ ꓬꓲ ꓛꓳꓽ ꓒꓯꓹ ꓪꓴꓸ ꓔꓯ ꓘꓴ ꓢꓲ ꓠꓲ ꓗꓹ ꓛꓲ ꓙ ꓡꓰ ꓐꓯ ꓙꓳ꓿ ꓟꓳꓻ ꓣꓳ ꓒꓲꓼ ꓬꓲ ꓓꓴ ꓟ ꓜꓽ ꓣꓳ ꓒꓲꓼ ꓬꓲ ꓓꓴ ꓟ ꓖꓶ ꓬꓲ ꓡꓺꓳ ꓗꓹ ꓛꓲ ꓡꓯ ꓙꓳ꓿ ꓮ ꓣꓳ ꓟ ꓖꓶ ꓒꓲꓼ ꓬꓲ ꓢꓲ ꓠꓲ ꓬꓲ ꓡ ꓛꓲ ꓡ ꓕꓽ ꓬꓲ ꓛꓳꓽ ꓒꓯꓹ ꓪꓴꓸ ꓔꓯ ꓕꓱ ꓟꓳꓻ ꓣꓳ ꓟ ꓗꓹ ꓛꓲ ꓙ ꓡꓰ ꓐꓯ ꓓꓴ ꓟ ꓪꓴ-ꓢ ꓕꓲ ꓒꓳꓹ ꓗꓪ ꓡꓰ ꓔ ꓠꓲ ꓕꓲ ꓟꓸ ꓟꓲ ꓟ ꓐꓯ ꓐꓯ ꓕꓯ ꓣꓳ ꓖꓶ ꓵ ꓦ ꓥꓳ ꓡꓯ꓿ ꓡ ꓞꓳ ꓕꓲ ꓪꓽ ꓟ ꓦ ꓡꓱ ꓡ ꓢꓲ ꓪꓴ-ꓢ ꓔꓯ ꓬꓲ ꓡꓺꓳ ꓐꓯ ꓕꓯ ꓟꓴꓽ ꓗꓪ ꓝꓲ ꓓꓴ ꓐꓴ ꓡꓰ ꓟꓴꓽ ꓖꓪ ꓖꓪ ꓥ ꓐꓯ ꓗꓹ ꓛꓲ ꓙꓳ꓿ ꓮꓸ ꓫꓵ ꓑꓶꓸ ꓓꓴ ꓟꓲ ꓠꓯ ꓞꓳ ꓤ ꓠꓬ ꓪꓴ-ꓢ ꓟꓶ ꓔꓯ ꓗꓪ ꓒꓵꓽ ꓟ ꓑꓶꓸ ꓓꓴ ꓟꓽ ꓞꓲ ꓝꓲ ꓓꓴ ꓐꓴ ꓔꓯ ꓐꓯ ꓖꓶ ꓟ ꓡꓰ ꓐꓰ ꓠꓴ ꓪꓽ ꓓꓰ ꓠꓲꓹ ꓗꓪ ꓫꓵꓻ ꓠꓬ ꓢꓲ ꓗꓹ ꓛꓲ ꓠꓬ ꓓꓴ ꓟꓽ ꓥ ꓟꓽ ꓓꓵ ꓕꓽ ꓠꓬꓲ ꓥ꓿ ꓟꓵꓽ ꓗꓳ ꓓꓵ ꓓꓵ ꓖꓰ ꓢꓲ ꓟꓸ ꓟꓲ ꓕꓱ ꓟ ꓟꓸ ꓬꓰ ꓪꓴ-ꓢ ꓕꓲ ꓒꓳꓹ ꓗꓪ ꓚꓳꓹ ꓟꓽ ꓠꓬꓲ ꓠꓹ ꓥꓳ ꓐꓯ ꓠꓲ ꓞꓳ ꓤ ꓠꓬ ꓮ ꓡꓲ ꓒꓵꓽ ꓫꓵꓽ ꓥ ꓐꓯ ꓓꓴ ꓟ ꓟꓽ ꓢꓷꓸ ꓔ ꓙꓳ꓿ ꓮ ꓡꓲ ꓥ ꓟꓲ ꓪꓴ-ꓢ ꓕꓲ ꓒꓳꓹ ꓗꓪ ꓚꓳꓹ ꓞꓳ ꓟꓲ ꓠꓯ ꓞꓳ ꓤ ꓔꓯ ꓒꓵꓽ ꓓꓴ ꓟ ꓔꓯ ꓡꓳꓸ ꓠꓬꓲ ꓥꓳ ꓐꓯ ꓠꓽ ꓠꓲ ꓠꓱꓸ ꓐꓯꓼ ꓦ ꓡꓱ ꓚꓱꓹ ꓟ ꓕꓱ ꓡꓱ ꓟꓸ ꓔꓳ ꓫꓵꓽ ꓟꓽ ꓙꓳ꓿ ꓪꓴ-ꓢ ꓡꓰ ꓣꓳ ꓔꓯ ꓠꓲꓹ ꓠꓵ ꓡꓳ ꓐꓯ ꓢꓲ ꓠꓵ ꓠꓲꓹ ꓗꓪ ꓐꓰ ꓟꓸ ꓔꓳ ꓫꓵꓽ ꓦ ꓡꓱ ꓚꓱꓹ ꓟꓽ ꓙꓳ꓿ ꓥꓪ ꓢꓯꓼ ꓕꓵꓼ ꓠꓬ ꓥꓪ ꓟꓶ꓾ ꓥꓪ ꓟꓽ ꓢꓯꓼ ꓕꓵꓼ ꓐꓯ ꓥꓪ ꓞꓳꓸ꓿ ꓳ ꓡꓰ ꓔꓯ ꓢꓲ ꓟꓽ ꓠꓬꓲꓽ ꓠꓲ ꓖꓬ ꓥꓳ ꓡꓰ꓿ ꓪꓴ-ꓢ ꓠꓲ ꓐꓯ ꓠꓲ ꓠꓴ ꓬꓲꓼ ꓟꓬ ꓡꓰ ꓟꓽ ꓘꓳ ꓔ ꓥ ꓠꓬ ꓢꓴ ꓡꓰ ꓚꓱꓹ ꓟ ꓫꓬꓹ ꓓꓳ꓿ ꓠꓴ ꓠꓬ ꓳ ꓘꓰ ꓐꓯ ꓢꓲ ꓘꓳ ꓣꓴ ꓓꓴ ꓟ ꓓꓰ ꓥꓳ꓿ ꓠꓴ ꓔꓯ ꓕꓲ ꓠꓬ ꓛꓲ ꓠꓲ ꓠꓴ ꓥ꓿ ꓠꓴ ꓢꓷꓸ ꓡꓰ ꓟꓽ ꓢꓷꓸ ꓔ ꓕꓽ ꓡꓰ ꓥꓪ ꓤ ꓟꓲ ꓠꓯ ꓗꓪ ꓝꓲ ꓩꓴ ꓡꓳ ꓫꓴ ꓣꓴ ꓠꓹ ꓟ꓿ ꓬꓰ-ꓢꓴ ꓡ ꓟꓲ ꓠꓯ ꓗꓪ ꓡ ꓠꓬ ꓮꓸ ꓫꓵ ꓟꓸ ꓟꓲ ꓚ ꓐꓯ ꓟꓴꓽ ꓗꓪ ꓗꓴꓷꓼ ꓟꓸ ꓟꓲ ꓚ꓾ ꓪꓴ-ꓢ ꓗꓴꓷꓼ ꓟꓸ ꓟꓲ ꓚ ꓥ ꓙꓳ꓿ ꓪꓴ-ꓢ ꓗꓴꓷꓼ ꓟꓸ ꓟꓲ ꓟ ꓮꓸ ꓫꓵ ꓥ꓿ ꓟꓲ ꓠꓯ ꓞꓳ ꓤ ꓔꓯ ꓫꓴꓹ ꓣꓴ ꓠꓹ ꓟ ꓟꓸ ꓟꓲ ꓥꓳ꓿ ꓮꓽ ꓢꓳ ꓬꓲ ꓪꓽ ꓔꓯ ꓟꓸ ꓖꓶ ꓐꓯˍ ꓟ ꓥ꓿ ꓝꓲ ꓓꓴ ꓞꓲ ꓕꓲ ꓣꓳ ꓟ ꓔꓯ ꓬꓲ ꓪꓽ ꓔꓯ ꓟꓸ ꓖꓶ꓾ ꓟꓸ ꓖꓶ ꓢꓲ ꓠꓲ ꓢꓷꓸ ꓣꓳ ꓐꓯ ꓕꓽ ꓗꓳ ꓓꓱꓽ ꓖꓶ ꓔꓰꓹ ꓖꓶ ꓐꓯˍ꓿ ꓪ ꓔꓯ ꓮ ꓡꓲ ꓔ ꓠꓲ ꓟꓸ ꓖꓶˍ ꓐꓯˍ꓿ ꓥꓪ ꓠꓲ ꓐꓯ ꓓꓴ ꓟ ꓕꓲ ꓘꓶꓸ ꓡꓰ ꓕꓲ ꓘꓶꓽ ꓟꓸ ꓖꓶ ꓥ ꓐꓱ ꓫꓵ꓿ ꓮ ꓡꓲ ꓔ ꓠꓲ ꓪꓴꓸ ꓕꓲ ꓘꓶꓽ ꓟꓽ ꓖꓶ ꓣꓳ ꓚꓬ꓿ ꓦ ꓡꓱ ꓡꓳ꓿ ꓗꓳ ꓓꓱꓽ ꓔꓲ ꓗꓷ ꓥꓳ ꓪꓽ ꓘꓴ ꓦꓬꓼ ꓡꓳ ꓓꓳ꓿ ꓪꓴꓸ ꓟ ꓟꓽ ꓙꓲˍ ꓐꓱ ꓫꓵ ꓟꓽ ꓥ꓿ ꓪꓴꓸ ꓡꓰ ꓖꓶ ꓪꓴꓸ ꓡꓯꓼ ꓓꓰ ꓠꓽ ꓟꓽ ꓞꓲ ꓡꓰ ꓖꓯ ꓐꓱ ꓫꓵ꓿ ꓪꓴ-ꓢ ꓕꓲ ꓒꓳꓹ ꓗꓪ ꓚꓳ ꓮ ꓡꓲ ꓐꓯˍ ꓐꓯ ꓕꓯ ꓠꓲ ꓢꓷꓸ ꓡꓳ ꓐꓯ ꓕꓯ ꓠꓲ ꓟꓸ ꓦꓳ ꓐꓯ ꓕꓯ ꓠꓲ ꓬꓰ-ꓢꓴ ꓠꓲ ꓕꓲ ꓘꓶꓽ ꓘꓶꓸ ꓐꓯˍ ꓢꓴ ꓡꓴꓽ ꓘꓹ ꓕꓳ ꓶ ꓟ ꓗꓪ ꓖꓶ ꓫꓵꓽ ꓕꓱ ꓗꓪ ꓠꓸ ꓠꓹ ꓢꓴ ꓓꓰꓽ ꓟꓽ ꓥ ꓮꓸ ꓫꓵ ꓬꓰ ꓐꓯˍ ꓛꓳ ꓢꓴ ꓬꓰ ꓢꓴˍ ꓟꓲ ꓬꓰ ꓠꓴ ꓔ ꓐꓱ ꓫꓵ꓿ ꓪꓴꓸ ꓔ ꓕꓲ ꓗꓪ ꓕꓱ ꓡꓱ ꓐꓯˍ ꓬꓰ-ꓢꓴ ꓠꓲ ꓠꓴ ꓚꓲ ꓛꓬ ꓠꓬ ꓬꓰ ꓖꓴ ꓟꓽ ꓓ ꓓꓴ ꓟ ꓥ ꓢꓷꓸ ꓔ꓿ ꓠꓴ ꓪꓽ ꓖꓶ ꓢꓯꓼ ꓟꓽ ꓙꓳˍ ꓓꓴ ꓟ ꓥ ꓢꓷꓸ ꓔ꓿ ꓪꓴꓸ ꓡꓰ ꓠꓲ ꓬꓰ ꓙ ꓢꓴ ꓢꓯꓼ ꓧꓳꓽ ꓖꓶ ꓢꓴ ꓥꓪ ꓝꓲ ꓩꓴ ꓡ ꓓꓴ ꓥꓳ ꓐꓱ ꓫꓵ꓿ ꓢꓲꓽ ꓫꓬ ꓟ ꓝꓲ ꓩꓴ ꓡ ꓠꓲ ꓙꓳ꓿ ꓪꓴꓸ ꓡꓰ ꓖꓶ ꓮ ꓠꓬꓲ ꓝꓲ ꓩꓴ ꓡ ꓖꓶ ꓠꓴ ꓟꓽ ꓘꓳ ꓣꓴ ꓕꓽ ꓠꓴ ꓔꓯ ꓟꓽ ꓓ ꓟꓽ ꓢ ꓟꓽ ꓩꓴ ꓐꓱ ꓫꓵ ꓪꓴ-ꓢ ꓔ꓿ ꓣꓳ ꓕꓲ ꓛꓱꓽ ꓚꓳ ꓖꓶ ꓘꓳ ꓣꓴ ꓠ ꓔ꓾ ꓥ ꓡꓯꓼ ꓐꓯ ꓠ ꓔ꓾ ꓳ ꓘꓰ ꓐꓯ ꓠ ꓔ꓾ ꓞꓹ ꓚꓲ ꓓꓳ ꓠ ꓔ ꓗꓹ ꓔꓲ ꓓꓳ ꓪꓴꓸ ꓠꓲ ꓐꓯ ꓠ ꓔ꓿ ꓥꓳ ꓡꓰ ꓬꓳ-ꓦ ꓕꓳ ꓶ 15 ꓕꓱ 1 ꓝꓲꓸ ꓐꓰ 4 ꓝꓲꓸ ꓗꓪ ꓛꓲ꓾ 15 ꓕꓱ 1 ꓝꓲꓸ ꓐꓰ 4 ꓝꓲꓸ꓿ ꓮ ꓟꓲ ꓫꓵ ꓟꓲ ꓟꓸ ꓒ ꓡꓴ ꓛꓬ ꓠꓲ ꓖꓶ ꓠꓲ ꓕꓱ ꓟ ꓟꓸ ꓟꓲ ꓟ ꓕꓲ ꓧꓪ ꓚ ꓡꓳ ꓥ꓿ ꓪꓴꓸ ꓡꓰ ꓖꓶ ꓠꓲꓹ ꓟꓲ ꓥꓪ ꓐꓯ ꓠꓲꓹ ꓫꓵ ꓓꓴ ꓟ ꓟꓸ ꓟꓲ ꓟ ꓠꓲ ꓬꓲ ꓚꓱꓹ ꓟ ꓠꓱꓸ ꓐꓯ ꓕꓲ ꓟ ꓐꓯ ꓥꓳ ꓥ꓿ ꓢꓲ ꓒꓽ ꓬꓰ-ꓢꓴ ꓐꓯ ꓠꓬ ꓥꓪ ꓠꓽ ꓚꓵ ꓚꓵ ꓟ ꓛꓱꓼ ꓡꓱꓼ ꓚ ꓥ ꓡꓳ꓿ ꓥꓪ ꓐꓹ ꓐ ꓠꓬ ꓐꓱ ꓫꓬꓼ ꓡꓲ ꓢꓴ ꓥ ꓡꓳ꓿ ꓮꓽ ꓢꓴ ꓮ ꓣꓳ ꓟ ꓔꓯ ꓖꓶ ꓮ ꓣꓳ ꓡꓳꓸ ꓒ ꓙꓳ꓿ ꓐꓱ ꓖꓶ ꓐꓱ ꓡꓳꓸ ꓒ ꓕꓲ ꓙꓳ ꓐꓷ ꓕꓲ꓿ ꓥꓪ ꓔꓯ ꓠꓴ ꓞꓹ ꓢꓲ ꓬꓲ ꓢꓶꓽ ꓟꓽ ꓓꓵˍ ꓟ ꓡꓯꓼ ꓗꓸ ꓥ ꓕ ꓑꓳꓸ ꓬꓲ ꓧꓳꓽ ꓩꓴ ꓗꓷ ꓥꓳ꓿ ꓬꓲ ꓢꓶꓸ ꓢꓶꓽ ꓓꓵˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓵ ꓡ ꓠꓹ ꓟ ꓬꓲ ꓫꓬꓹ ꓡꓰ ꓗꓷ ꓥꓳ꓿ ꓟꓬꓽ ꓠꓬꓲ ꓙꓳ꓿ ꓪꓴꓸ ꓕꓲ ꓙꓲˍ ꓟꓽ ꓐꓯ ꓟ ꓪꓴꓸ ꓕꓲ ꓙꓲˍ ꓟ ꓔꓯ ꓕꓽ ꓠꓲꓹ ꓗꓪ ꓫꓵꓻ ꓢꓲꓽ ꓐꓱ ꓫꓵ꓿ ꓪꓴꓽ ꓡ ꓠꓹ ꓟ ꓐꓱ ꓶ꓾ ꓬꓲ ꓢꓶꓽ ꓟꓬꓽ ꓡ ꓠꓹ ꓟ ꓐꓱ ꓶ꓾ ꓞꓲ ꓠꓲꓹ ꓓꓱꓼ ꓡꓳ ꓫꓵꓽ ꓬꓲ ꓢꓶꓽ ꓟꓽ ꓕꓲ ꓚꓶꓸ ꓢꓶꓽ ꓥ꓿ ꓮꓽ ꓔꓲ ꓫꓬꓻ ꓡꓲ ꓡꓯ ꓕꓲ ꓗ ꓕꓲ ꓟ ꓕꓱ ꓡꓰ ꓬꓲ ꓜꓲꓽ ꓟ ꓔꓯ ꓟꓳꓸ ꓮꓸ ꓫꓵ ꓡꓯꓼ ꓗꓸ ꓤ ꓓꓶ ꓠ ꓔ ꓢꓲ ꓠꓲ ꓬꓲ ꓢꓯꓼ ꓟ ꓠꓲ ꓙꓲꓻ ꓔꓳ ꓕꓲ ꓞꓳ ꓟ ꓔꓯ ꓠꓬꓲ ꓠꓲ ꓮꓸ ꓙꓬ ꓖꓶ ꓙꓳ ꓞꓲ ꓑꓳꓹ ꓬꓲ ꓖꓶ ꓠꓱꓽ ꓙ ꓗ ꓔꓱꓹ ꓡꓰ ꓧꓳꓽ ꓢꓲ ꓠꓲ ꓠꓯꓸ ꓦꓲ ꓠꓽ ꓮꓽ ꓘꓶꓸ ꓙꓲˍ ꓟ ꓛꓱꓼ ꓡ ꓥꓳ ꓙꓳ꓿ ꓥꓪ ꓠꓴ ꓪꓽ ꓔꓯ ꓐꓯ ꓖꓶˍ ꓟ ꓐꓯ ꓘꓶꓽ ꓗꓪ ꓐꓰ ꓮꓸ ꓟꓶˍ ꓡꓰ ꓠꓴ ꓪꓽ ꓢꓲꓽ ꓫꓬ ꓡꓰꓳ ꓙꓳ꓿ ꓬꓰ-ꓢꓴ ꓐꓯ ꓠꓲꓹ ꓫꓵˍ ꓓꓴ ꓟ ꓠꓽ ꓠꓲ ꓥꓳ ꓬꓲ ꓡꓯꓼ ꓗꓸ ꓕꓲ ꓐꓱ ꓟ ꓠꓽ ꓠꓲ ꓬꓲ ꓖꓲ ꓡꓲ ꓔ ꓬꓲ ꓛꓬ ꓖꓶ ꓫꓵꓽ ꓫꓬ ꓞꓰꓻ ꓢꓴ ꓞꓰꓻ ꓬꓲ ꓢꓶꓽ ꓟꓽ ꓓꓵꓽ ꓟ ꓖꓶ ꓪꓴꓸ ꓡꓰ ꓙꓳˍ ꓥꓳ꓿ ꓬꓲ ꓙꓳ ꓙꓳ ꓬꓲ ꓫꓵꓽ ꓖꓶ ꓠꓬꓹ ꓥ꓿ ꓪꓴꓸ ꓡꓰ ꓖꓶ ꓪꓴ-ꓢ ꓐꓯ ꓘꓶꓽ ꓗꓪ ꓚꓱꓹ ꓠꓽ ꓠꓲ ꓮꓽ ꓙꓵ ꓫꓬ ꓡꓰ ꓢꓲ ꓠꓬꓲ ꓓꓻ ꓡꓰ ꓠꓹ ꓥ ꓙꓳ꓿ ꓪꓴꓸ ꓡꓰ ꓖꓶ ꓮꓽ ꓘꓶꓸ ꓬꓰ ꓪꓴꓸ ꓚꓬꓹ ꓟ ꓕꓲ ꓘꓶꓽ ꓐꓯˍ ꓥꓪ ꓠꓯꓸꓼ ꓗꓪ ꓔꓬ꓾ ꓥꓪ ꓟꓲ ꓠꓴ ꓪꓽ ꓠꓯꓸꓼ ꓗꓪ ꓔꓬ ꓥꓳ꓿ ꓥꓪ ꓚ ꓗꓪ ꓟꓽ ꓠꓳꓽ ꓝꓲˍ ꓟ ꓡꓯꓼ ꓗꓸ ꓠꓬ ꓬꓲ ꓚꓲꓸ ꓛꓬ ꓡꓰ ꓬꓲ ꓢꓶ ꓓꓱꓼ ꓡ ꓟꓽ ꓗꓴꓸ ꓙꓳ꓿ ꓮ ꓡꓲ ꓐꓯˍ ꓐꓯ ꓣꓳꓽ ꓓꓰꓽ ꓕꓱ ꓡꓱ ꓬꓰ ꓗꓹ ꓖꓶ ꓡꓯꓼ ꓐꓯ ꓕꓽ ꓟꓽ ꓥ ꓙꓳ꓿ ꓬꓰ-ꓢꓴ ꓐꓯ ꓘꓶꓽ ꓗꓪ ꓚꓳꓸ ꓠꓽ ꓠꓲ ꓣꓳꓽ ꓮꓽ ꓙꓵ ꓢꓲꓽ ꓫꓬ ꓡꓰꓳ꓿ ꓬꓰ-ꓢꓴ ꓐꓯ ꓘꓶꓽ ꓗꓪ ꓚꓳꓸ ꓢꓯꓼ ꓟꓬ ꓝꓸ ꓟꓶ ꓡꓰꓳ꓿ ꓬꓰ-ꓢꓴ ꓐꓯ ꓘꓶꓽ ꓗꓪ ꓚꓳꓸ ꓣꓳꓽ ꓔꓯ ꓚꓳꓸ ꓟꓶ ꓡꓰꓳ꓿ ꓪꓴꓸ ꓔꓯ ꓐꓯ ꓘꓶꓽ ꓕꓱ ꓟ ꓔꓯ ꓛꓳꓺ ꓟ ꓗꓪ ꓐꓰ ꓠꓽ ꓠꓲ ꓬꓰ-ꓢꓴ ꓔꓯ ꓬꓰ-ꓢꓴ ꓠꓲꓹ ꓟ ꓟ ꓔꓯ ꓟꓳꓸ ꓬꓰ ꓢꓲ ꓟ ꓕꓱ ꓡꓱ ꓝꓸ ꓬꓰ ꓐꓱ ꓫꓵꓽ꓿ ꓠꓴ ꓪꓽ ꓪꓴꓸ ꓡꓰ ꓟꓽ ꓝꓸ ꓥꓳ ꓐꓯ ꓠꓴ ꓪꓽ ꓓ ꓠꓴ ꓪꓽ ꓠꓽ ꓡꓰ ꓟꓶ ꓢꓯꓸ ꓟꓽ ꓘꓶꓽ ꓦꓬꓼ ꓐꓯ ꓪꓴꓸ ꓡꓰ ꓙꓳ ꓙꓳ ꓢꓲ ꓠꓲ ꓮꓽ ꓚꓵ ꓡꓰ ꓮꓸ ꓔꓳꓸ ꓛꓴ ꓠ ꓗꓹ ꓬꓰ ꓥꓳ ꓬꓲ ꓡꓯꓼ ꓗꓸ ꓪꓴꓽ ꓕꓶ ꓕꓱ ꓡꓱ ꓐꓯ ꓐꓷ꓿ ꓬꓲ ꓚ ꓗꓪ ꓟꓽ ꓠꓳꓽ ꓞꓹ ꓟ ꓡꓯꓼ ꓗꓸ ꓠꓬ ꓬꓲ ꓚꓲꓸ ꓛꓬ ꓡꓰ ꓬꓲ ꓢꓶꓽ ꓓꓱꓼ ꓡ ꓟꓽ ꓗꓴꓸ ꓟ ꓡꓰ ꓐꓰ ꓠꓴ ꓪꓽ ꓟꓲ ꓥꓪ ꓠꓯꓸꓼ ꓗꓪ ꓟꓽ ꓔꓬ ꓠꓬ ꓬꓲ ꓢꓶꓽ ꓓꓱꓼ ꓡ ꓟꓽ ꓗꓴꓸ ꓙꓳ꓿ ꓕꓱ ꓟ ꓥ ꓟꓲ ꓬꓰ-ꓢꓴ ꓠꓲꓹ ꓟꓸ ꓔꓳꓸ ꓫꓵꓽ ꓐꓯ ꓘꓶ ꓮꓽ ꓢꓳ ꓝꓲ ꓓꓴ ꓞꓲ ꓕꓲ ꓣꓳ ꓟ ꓔꓯ ꓬꓲ ꓟꓶꓽ ꓕꓲ ꓘꓶꓽ ꓟꓸ ꓦꓲ ꓠꓴ ꓟ ꓖꓶ ꓥ ꓠꓲ ꓐꓯ ꓦ ꓓꓳ ꓕꓱ ꓮꓽ ꓙꓵ ꓟꓸ ꓥ꓿ ꓪ ꓕꓽ ꓪꓴꓽ ꓡ ꓟꓴ ꓡ ꓠꓹ ꓟ ꓐꓱ ꓶ ꓟꓸ ꓥ꓿ ꓢꓯꓼ ꓙꓳ ꓡ ꓠꓹ ꓟ ꓐꓱ ꓶ ꓟꓸ ꓥ꓿ ꓠꓴ ꓪꓽ ꓟꓳꓻ ꓦ ꓓꓴ ꓕꓱ ꓗꓷ ꓚ꓾ ꓟꓸ ꓟꓲ ꓟꓸ ꓦ ꓓꓴ ꓕꓱ ꓗꓷ ꓕꓽ ꓟꓲ ꓝꓲ꓿ ꓢꓴ ꓔꓯ ꓥ ꓟꓲ ꓟꓸ ꓢꓲ ꓠꓬꓲ ꓬꓲ ꓪꓽ ꓥ ꓟꓲ ꓡꓯꓼ ꓫꓴ ꓪꓴꓽ ꓡ ꓢꓲ ꓠꓬꓲ ꓬꓲ ꓪꓽ ꓕꓲ ꓚ ꓢꓴ ꓔꓯ ꓟꓸ ꓖꓶˍ ꓟ ꓢꓯꓼ ꓙꓳ ꓝꓲ ꓙꓳ꓿ ꓠꓱꓸ ꓐꓯꓼ ꓟꓸ ꓟꓲ ꓖꓶ ꓙꓳ꓿ ꓳ ꓡꓱ ꓖꓶ ꓮꓽ ꓙꓵ ꓐꓯ ꓖꓴ ꓟꓽ ꓓ ꓠꓯ ꓠꓲꓸ ꓟꓲ ꓦꓯꓸ ꓟ ꓗꓷ ꓥꓪꓽ ꓙꓲ ꓑ ꓛꓲ ꓠꓬꓹ ꓖꓶ ꓦꓯꓸ ꓟꓽ ꓖꓴ ꓡꓰ ꓟꓽ ꓢꓷ꓿ ꓬꓰ-ꓢꓴ ꓠꓬ ꓟꓳꓼ ꓢ ꓘꓳꓼ ꓙꓲ ꓟꓸ ꓦꓴ ꓫꓵꓽ꓿ ꓳ ꓡꓱ ꓖꓶ ꓬꓲ ꓧꓶꓹ ꓚ ꓠꓬꓲꓽ ꓘꓶꓽ ꓛꓲ ꓕꓲ ꓐꓯ ꓠꓲ ꓥ꓿ ꓟꓴꓽ ꓗꓪ ꓗꓴꓷꓼ ꓠꓽ ꓮꓸ ꓫꓵ ꓥ꓾ ꓮ ꓟ ꓮꓸ ꓫꓵ ꓕꓲ ꓟ ꓡꓰ ꓔ ꓐꓯ ꓕꓽ ꓙꓲˍ ꓟ ꓤ ꓫꓵꓸ ꓫꓵꓸ ꓢꓴ ꓙꓳ꓿ ꓫꓵꓸ ꓕꓽ ꓠꓲ ꓟꓽ ꓟꓬꓽ ꓡ ꓕꓽ ꓜꓽ ꓟ ꓟꓽ ꓙꓲ ꓥꓳ ꓢꓯ꓿ ꓮ ꓡꓲ ꓟꓲ ꓟꓬꓽ ꓡ ꓠ ꓔ꓿ ꓮꓽ ꓢꓳ ꓑ ꓖꓶ ꓟꓬꓽ ꓡ ꓟ ꓐꓯ ꓥꓳ꓿ ꓕꓲ ꓪꓴꓽ ꓥ ꓮ ꓡꓯꓼ ꓖꓶ ꓟꓽ ꓥ ꓟꓽ ꓛꓵ ꓓꓴ ꓕꓽ ꓐꓯ ꓙꓳ꓿ ꓪꓴ-ꓢ ꓐꓯ ꓘꓶ ꓕꓲ ꓪꓴꓸ ꓕꓲ ꓟ ꓟ ꓖꓶ ꓠꓲ ꓦꓯꓸ ꓠꓽ ꓠꓬꓹ ꓡꓰ ꓥꓪꓽ ꓐ ꓡꓳ ꓫꓵꓽ ꓢꓲ ꓜꓲ ꓪꓴꓽ ꓛꓵꓽ ꓛꓱꓼ ꓡ ꓡꓰ꓿ ꓪꓴ-ꓢ ꓐꓯ ꓘꓶ ꓖꓶ ꓕꓱ ꓡꓰ ꓥꓳ ꓟ ꓕꓲ ꓠꓶˍ ꓟ ꓖꓶ ꓮꓽ ꓘꓶꓸ ꓒꓵꓽ ꓫꓵꓽ ꓥ꓿ ꓦꓯꓸ ꓑꓸ ꓠꓽ ꓥ ꓡꓯꓼ ꓮꓽ ꓘꓶꓸ ꓓꓵꓽ ꓙ ꓟꓶ ꓣꓳ ꓫꓪ ꓧꓶꓽ ꓟ ꓟꓳꓸ ꓬꓲ ꓪꓽ ꓠꓲ ꓢ ꓙꓳ ꓐꓯ ꓐꓷˍ꓿ ꓕꓲ ꓙꓳ ꓟ ꓠꓲ ꓣꓳ ꓡꓲ ꓢꓴ ꓠꓲ ꓐꓯ ꓐꓯ ꓕꓲ ꓗꓲꓼ ꓐꓯ ꓠꓽ ꓔ꓾ ꓕꓲ ꓐꓶꓽ ꓐꓳ ꓕꓲ ꓒꓲ꓿ ꓢ ꓙꓳ ꓐꓯ ꓕꓽ ꓕꓲ ꓐꓳ ꓕꓲ ꓒꓲ ꓥꓳ ꓡꓰ ꓚꓵ ꓚꓵ ꓕꓲ ꓒꓵꓽ ꓟꓳ ꓟ ꓮ ꓡ ꓢ ꓞꓲ ꓡꓰ ꓛꓲ ꓟꓽ ꓞꓲ꓿ ꓪ ꓟ ꓗꓪ ꓙꓵꓽ ꓧꓶꓽ ꓟ ꓮ ꓔꓯꓹ ꓤ ꓧꓳꓽ ꓗꓷ ꓢꓲ ꓠꓲ ꓕꓱ ꓡꓱ ꓛꓬ ꓦ ꓔ꓿ ꓮ ꓔꓯꓹ ꓥ ꓐꓯ ꓟ ꓗꓪ ꓪ ꓕꓲ ꓕꓲ ꓐꓳ ꓠꓲ ꓕꓲ ꓐꓶꓽ ꓕꓲ ꓐꓳ ꓕꓲ ꓗꓰꓼ ꓟ ꓮꓽ ꓙꓵ ꓗꓪ ꓪꓴꓽ ꓬꓰ ꓙꓳ꓿ ꓪꓴ-ꓢ ꓐꓯ ꓘꓶ ꓟꓴꓽ ꓗꓪ ꓗꓴꓷꓼ ꓐꓯ ꓘꓶ ꓠꓬ ꓕꓳ ꓟ ꓡꓰ ꓔ꓿ ꓕꓲ ꓪꓴꓽ ꓟ ꓖꓶ ꓣꓳ ꓚꓬ ꓥ꓿ ꓖꓳ ꓡꓱ ꓟꓲ ꓗꓷ ꓢꓴ ꓟ ꓟꓽ ꓗꓷ ꓐꓯ ꓫꓪ ꓧꓶꓽ ꓟ ꓒꓴꓽ ꓡ ꓟꓽ ꓗꓴꓸ ꓔ꓿ ꓔꓶ ꓢꓴ ꓟ ꓟꓽ ꓔꓶ ꓐꓯ ꓬꓲ ꓜꓲ ꓣꓳ ꓡ ꓟꓽ ꓗꓴꓸ ꓔ꓿ ꓟꓸ ꓢꓴ ꓟ ꓟꓽ ꓟꓸ ꓐꓯ ꓠ ꓠꓹ ꓢꓴ ꓟ ꓟꓽ ꓑ ꓙꓽ ꓬꓰ ꓐꓱ ꓫꓵꓽ ꓬꓲ ꓟꓸ ꓟꓲ ꓟꓽ ꓕꓱ ꓡꓱ ꓡ ꓥ꓿ ꓬꓰ-ꓢꓴ ꓠꓲꓹ ꓛꓳꓽ ꓒꓯꓹ ꓐꓴ ꓔꓯ ꓟꓸ ꓖꓶ ꓕꓯ ꓙꓲ ꓐꓯ ꓖꓬ ꓐꓯ ꓕꓽ ꓖꓯ ꓬꓲ ꓟꓶꓽ ꓟ ꓣꓳ ꓔꓯ ꓖꓶ ꓕꓲ ꓡꓳ ꓫꓬꓼ ꓠꓯ ꓪ ꓐꓯ ꓣꓳ ꓡꓲ ꓐꓱ ꓫꓬꓼ ꓠꓯ ꓣꓳ ꓡꓲ ꓣꓳ ꓕꓲ ꓒꓳꓹ ꓗꓪ ꓪꓴ-ꓢ ꓐꓯ ꓘꓶ ꓠꓬ ꓮ ꓡꓲ ꓕꓲ ꓧꓪ ꓟ ꓒꓵꓽ ꓮ ꓠꓯ ꓛꓳꓽ ꓒꓯꓹ ꓪꓯ ꓠꓽ ꓙꓲ ꓘꓴ ꓠꓽ ꓕꓲ ꓠꓬꓲ ꓦꓲ ꓟ ꓠꓽ ꓐꓯ ꓞꓲ ꓟ ꓙꓳ ꓔꓽ ꓑꓶ ꓕꓯ ꓗꓪ ꓚꓳ ꓐꓶ ꓟꓵ ꓚꓳ ꓟ ꓟꓶ ꓙꓵꓻ ꓫꓵ ꓕꓲ ꓩꓴ ꓛꓲ ꓡ ꓐꓴ ꓢꓲ ꓠꓲ ꓪꓴꓽ ꓠꓬꓹ ꓐꓳ ꓐꓯ ꓢꓲ ꓠꓳꓽ ꓒ ꓢꓲ ꓕꓽ ꓛꓳꓽ ꓒꓯꓹ ꓔꓯ ꓟꓽ ꓟꓸ ꓢꓴ ꓠꓬꓹ ꓐꓱ ꓫꓵ ꓥ ꓪꓴꓸ ꓡꓰ ꓙꓵꓻ ꓫꓵ ꓕꓲ ꓫꓵꓽ ꓙꓳ ꓕꓽ ꓪꓴꓸ ꓐꓯ ꓛꓳꓽ ꓒꓯꓹ ꓔꓯ ꓟꓽ ꓟꓸ ꓖꓪ ꓓꓴ ꓟ ꓠꓲ ꓮꓽ ꓘꓶꓸ ꓙꓵꓻ ꓫꓵ ꓟꓽ ꓚ ꓪ ꓧꓪ ꓠꓯ ꓓꓳ ꓣꓳ ꓡꓰ ꓪꓴ-ꓢ ꓐꓯ ꓘꓶ ꓟ ꓢꓴ ꓔꓯ ꓟꓸ ꓖꓶ ꓥ ꓐꓯ ꓠꓲ ꓟꓽ ꓟꓸ ꓖꓶ ꓖꓶ ꓕꓱ ꓡꓱ ꓠꓬꓹ ꓥ ꓐꓯ ꓠꓲ ꓮ ꓠꓬ ꓒꓵꓽ ꓓꓴ ꓟ ꓟꓽ ꓚ ꓥ ꓠꓬ ꓟꓽ ꓢꓷꓸ ꓥ ꓠꓬ ꓟꓽ ꓙ ꓜꓲ ꓠꓲ ꓟꓽ ꓟꓸ ꓬꓰ ꓥ ꓐꓱ ꓫꓵ ꓬꓰ-ꓢꓴ ꓟꓲ ꓠꓯ ꓗꓪ ꓡ ꓮ ꓟꓶ ꓕꓲ ꓧꓪꓹ ꓡ ꓢꓲ ꓠꓲ ꓣꓳ ꓔꓯ ꓘꓳ ꓣꓴ ꓟ ꓦꓬꓼ ꓠꓬꓲ ꓗꓪ ꓕꓽ ꓳ ꓕꓲ ꓘꓶꓽ ꓟ ꓠ ꓠꓬꓲ ꓡ ꓡꓰ ꓟꓽ ꓢꓷꓸ ꓟꓽ ꓛꓳ ꓒꓯꓹ ꓐꓴ꓿ ꓠꓴ ꓢꓷꓸ ꓔ ꓢꓲ ꓠꓴ ꓕꓲ ꓘꓶꓽ ꓟꓽ ꓐꓯ ꓮꓸ ꓫꓵ ꓠꓬꓲ ꓐꓱ ꓫꓵ꓿ ꓠꓴ ꓢꓷꓸ ꓔ ꓢꓲ ꓠꓴ ꓟꓽ ꓐꓯ ꓡꓰ ꓐꓱ ꓫꓵ꓿ ꓥꓳ ꓡꓰ ꓮ ꓕꓽ ꓮ ꓠꓯ ꓥ ꓮꓽ ꓘꓶꓸ ꓐꓯ ꓙ ꓟꓽ ꓙꓳ ꓐꓳ꓾ ꓣꓳ ꓪ ꓔ ꓠ ꓟꓽ ꓙꓳ ꓐꓳ ꓐꓯ ꓠꓲ ꓮ ꓡꓲ ꓠꓽ ꓡꓰ ꓐꓱ ꓠꓯ ꓥꓳ ꓟꓽ ꓙꓳ ꓢꓴ ꓖꓶ ꓠꓬ ꓪꓴꓸ ꓔ ꓧꓪ ꓠꓲ ꓟꓸ ꓒ ꓖꓶ ꓕꓲ ꓗ ꓕꓲ ꓣꓳ ꓟ ꓪꓴꓸ ꓡꓰ ꓟꓳ ꓚ ꓠ ꓠ ꓢꓯꓼ ꓙꓳ ꓢꓴ ꓔꓯ ꓪꓴꓸ ꓡꓰ ꓝꓲ ꓦꓳ ꓫꓴ꓿ ꓪꓴꓸ ꓡꓰ ꓖꓶ ꓮꓽ ꓙꓵ ꓢꓴ ꓟꓽ ꓪꓴꓸ ꓠꓬꓲ ꓟꓸ ꓒ ꓟ ꓕꓲ ꓕꓱ ꓖꓶ ꓟꓽ ꓐꓯ ꓐꓱ ꓫꓵ꓿ ꓙꓲˍ ꓟ ꓬꓰ ꓠꓹ ꓟ ꓢꓷꓸ ꓢꓲ ꓟꓽ ꓬꓰ ꓕꓽ ꓠꓽ ꓮꓸ ꓫꓵ ꓥ ꓐꓯ ꓓꓴ ꓟꓽ ꓖꓶ ꓣꓳ ꓢꓷꓸ ꓦ ꓬꓰ-ꓢꓴ ꓐꓯ ꓘꓶ ꓞꓳ ꓤ ꓐꓯ ꓘꓶ ꓟꓽ ꓥ ꓥ꓿ ꓔꓯ ꓥꓪ ꓟꓶ ꓕꓲ ꓟ ꓟ-ꓕꓲ-ꓕꓳ 13 ꓕꓱ ꓗꓪ ꓐꓯ ꓠꓴ ꓟ ꓠꓲ ꓠꓬ ꓦ ꓟꓲ ꓟ ꓟꓶ ꓟꓶ ꓙꓵꓹ ꓫꓵꓽ ꓕꓲ ꓛꓬ ꓐꓴ ꓢꓲ ꓪꓴꓸ ꓗꓪ ꓮꓽ ꓔꓲꓸ ꓒꓵꓽ ꓫꓵꓽ ꓕꓲ ꓫꓵꓽ ꓙꓳ ꓡꓰ ꓟ ꓟꓳꓻ ꓐꓯ ꓡꓰ ꓶꓻ ꓡꓯꓼ ꓬꓲ ꓒ ꓕꓲ ꓟ ꓟ ꓠꓲ ꓮ ꓡꓲ ꓟ ꓔꓯ ꓡꓰ ꓟꓽ ꓟ ꓕꓲ ꓕꓳ ꓦ ꓟꓲ ꓟ ꓪꓴꓸ ꓡꓰ ꓪꓴꓽ ꓗꓷ ꓐꓷ꓿ ꓦꓯꓸ ꓠꓯꓼ ꓠꓲ ꓪꓴꓸ ꓗꓪ ꓒꓵꓽ ꓶ ꓟ ꓔꓱꓸ ꓦ ꓓꓴ ꓟ ꓬꓲ ꓪꓴꓸ ꓡꓰ ꓚꓴꓸ ꓕꓽ ꓠꓲ ꓒꓴ ꓟ ꓠꓬ ꓐꓯ ꓖꓶ ꓦ ꓟꓲ ꓟ ꓥ ꓪꓴꓽ ꓪꓴꓽ ꓠꓲ ꓐꓱ ꓫꓬ ꓠꓯ ꓒꓵꓽ ꓫꓵꓽ ꓙꓳ ꓕꓽ ꓠꓽ ꓬꓲ ꓖꓶ ꓠꓲ ꓒꓴ ꓟ ꓐꓷ ꓢꓲ ꓠꓲ ꓟꓶ ꓤ ꓠꓲꓹ ꓫꓵ ꓫꓵ ꓥꓳ ꓡꓰ ꓣꓳ ꓡꓰ ꓪꓴ-ꓢ ꓕꓲ ꓒꓳꓹ ꓗꓪ ꓡꓳꓸ ꓠꓬꓲ ꓕꓽ ꓠꓽ ꓠꓲ ꓪꓴ-ꓢ ꓐꓯ ꓘꓶ ꓐꓰ ꓢꓯꓼ ꓟꓬ ꓝꓸ ꓟ ꓐꓯ ꓘꓶ ꓕꓱ ꓟ ꓬꓰ-ꓢꓴ ꓡꓰ ꓬꓰ ꓗꓷ ꓟ ꓟꓲꓽ ꓕꓱ ꓟ ꓪꓴ-ꓢ ꓠꓵꓻ ꓠꓲꓹ ꓕꓱ ꓟ ꓶꓼ ꓓꓳ ꓫꓱꓹ ꓓꓳ ꓟꓸ ꓟꓲ ꓕꓱ ꓟ ꓟꓴꓽ ꓗꓪ ꓗꓴꓷꓼ ꓟꓸ ꓟꓲ ꓕꓱ ꓟ ꓮ ꓡꓲ ꓕꓲ ꓙꓶꓻ ꓟ ꓒꓵꓽ꓿ ꓪꓴꓸ ꓐꓯ ꓮꓽ ꓘꓶꓸ ꓟꓽ ꓥ ꓖꓶ ꓣꓳ ꓢꓴ ꓣꓳ ꓟꓽ ꓥ꓿ ꓪꓴꓸ ꓔꓴ ꓕꓽ ꓤ ꓣꓳ ꓪꓴꓸ ꓔꓴ ꓠꓴ ꓔ ꓥꓳ꓿ ꓗ ꓫꓵꓸ ꓡꓯꓽ ꓧꓪ ꓐꓯ ꓘꓶꓸ ꓖꓶˍ ꓥꓳ꓿ ꓖꓶˍ ꓟ ꓖꓶ ꓡꓯꓽ ꓫꓵ ꓬꓰˍ ꓥꓳ꓿ ꓪꓴꓸ ꓡꓰ ꓖꓶ ꓬꓲ ꓡꓳꓼˍ ꓐꓯ ꓫꓵ ꓤ ꓠꓱ ꓔꓯ ꓟꓸ ꓠ ꓔꓯ ꓞꓳ ꓟꓳꓽ ꓔꓯ ꓟꓸ ꓠ ꓔꓯ ꓥ ꓠꓬ ꓦ ꓠꓽ ꓦ ꓡꓱ ꓐꓯ ꓖꓶ ꓪꓴꓸ ꓡꓰ ꓖꓶ ꓟꓽ ꓔꓲꓹ ꓔ ꓐꓯ꓿ ꓟꓽ ꓥ ꓐꓯ ꓦ ꓠꓽ ꓦ ꓡꓱ ꓫꓵꓽ ꓙꓳ ꓓꓳ ꓫꓵꓽ ꓜꓽ ꓫꓵꓽ ꓗꓪ ꓔꓯ ꓖꓳ ꓡꓱ ꓐꓽ ꓖꓰ ꓣꓳ ꓐꓯ꓿ ꓖꓶ ꓪꓴꓸ ꓕꓶ ꓔꓯ ꓪꓴꓸ ꓕꓶ ꓖꓶ ꓪꓴ-ꓢ ꓤ ꓠꓱ ꓔꓲ ꓥꓳ ꓡꓰ꓾ ꓪꓴꓸ ꓕꓶ ꓒꓲꓼ ꓣꓳ ꓫꓵꓽ ꓥꓳ ꓡꓰ꓾ ꓪꓴꓸ ꓕꓶ ꓬꓲꓼ ꓡ ꓐꓯ ꓪꓴ-ꓢ ꓗꓹ ꓛꓲ ꓠꓽ ꓔꓯ ꓕꓱ ꓟꓸ ꓟꓲ ꓟꓳ ꓕꓲ ꓛꓱꓽ ꓛꓱꓽ ꓛꓳꓽ ꓠꓬꓲ ꓡꓯ ꓐꓱ ꓫꓵꓽ ꓠꓯ ꓙꓲ ꓒꓶꓽ ꓓꓳ ꓒ ꓡ ꓐꓯ ꓥ ꓤ ꓥ ꓕꓲ ꓦꓲ ꓕꓲ ꓗꓳꓹ ꓦ ꓚꓳ ꓞꓲ ꓠꓵ ꓟꓽ ꓓ꓿ ꓮ ꓕꓯ ꓬꓲ ꓣꓳ ꓟ ꓗꓷ ꓢꓷꓸ ꓔ ꓐꓴ ꓡꓯ ꓗꓷ ꓥ ꓕꓱ ꓡꓱ ꓓꓳꓹ ꓫꓵꓽ ꓠꓲ ꓬꓰ ꓛꓲ ꓣꓳ ꓫꓵꓽ ꓠꓲ ꓥ ꓖꓰ ꓟꓽ ꓑꓶꓸ ꓐꓯ ꓢꓴ ꓟ ꓡꓰ ꓠꓬꓹ ꓢ ꓟꓽ ꓕꓲ ꓢꓷꓸ ꓔ ꓢꓴ ꓬꓲ ꓔꓲ ꓑ ꓟ ꓠꓲ ꓬꓹ ꓫꓵ ꓟꓽ ꓢꓷꓸ ꓟꓽ ꓬꓲ ꓔꓲ ꓑ ꓟ ꓥ ꓑ ꓔꓬ ꓕꓽ ꓡꓯꓼ ꓢꓲ ꓐꓯ ꓓꓴ ꓟ ꓢꓷꓸ ꓔ ꓐꓴ꓿ ꓮ ꓠꓲꓹ ꓥ ꓟꓶ ꓓꓰ ꓥ ꓠꓴ ꓢꓲ ꓬꓳ ꓟ ꓦꓲ ꓠꓬꓲ ꓗꓪ ꓙ ꓦꓲ ꓟ ꓕꓲ ꓟ ꓙꓳ ꓥ ꓠꓴ ꓟꓲ ꓫꓵ ꓘꓴ ꓗꓪ ꓙ ꓟ ꓦ ꓟꓲ ꓟ ꓙ ꓟ ꓢ ꓟ ꓪ ꓗꓪ ꓙ ꓫꓬꓹ ꓢꓴ ꓟ ꓮ ꓙꓵ ꓗꓪ ꓕꓱ ꓡꓱ ꓠꓬꓲ ꓠꓹ ꓢꓴ ꓟ ꓥ ꓔꓲ ꓗ ꓬꓰ ꓠꓯ ꓬꓰ ꓗꓪ ꓛꓳ ꓗ ꓑꓳ ꓕꓲ ꓣꓳ ꓡ ꓟꓳ ꓓꓳ ꓫꓬꓹ ꓢꓴ ꓟ ꓡ ꓐꓯ ꓬꓲ ꓥꓳ ꓟ ꓢꓷꓸ ꓫꓵ ꓥ ꓡꓲ ꓞꓲ ꓥꓳ ꓢꓷꓸ ꓔ ꓢꓴ ꓟ ꓠꓲ ꓪ ꓗꓪ ꓟꓲ ꓬꓰ ꓢꓴ ꓔꓯ ꓫꓸ ꓪ ꓝꓸ ꓖꓳ ꓪ ꓟ ꓠꓬꓲ ꓢ ꓘꓳ ꓬꓰ ꓕꓽ ꓥ ꓖꓳ ꓡꓱ ꓢꓷꓸ ꓡ ꓢꓲ ꓗꓸ ꓠꓯꓸ ꓠꓲ ꓚꓬꓴ ꓟ ꓕꓽ ꓘꓴ ꓠꓴ ꓠꓲ ꓬꓰ ꓐꓯ ꓢꓲ ꓥ ꓔꓯ ꓗ ꓐꓹ ꓐꓴ ꓠꓲ ꓪꓴꓸ ꓡꓰ ꓡꓯꓼ ꓙꓱ ꓡꓳ ꓫꓬꓼ ꓠꓯ ꓪꓴꓸ ꓡꓰ ꓖꓶ ꓙꓳ ꓚꓬꓴ ꓡ ꓢꓲ ꓟ ꓠꓲ ꓗ ꓐꓬ ꓒ ꓕꓲ ꓟ ꓢꓲ ꓠꓲ ꓠꓲꓹ ꓟ ꓟ ꓠꓽ ꓟꓶ ꓟꓶ ꓙꓲ꓿ ꓪꓴꓸ ꓡꓰ ꓖꓶ ꓟꓶ ꓘꓶ ꓟꓶ ꓘꓶ ꓠꓽ ꓙꓳ ꓟꓯꓼ ꓙ ꓖꓰ ꓢꓲ ꓠꓲ ꓦꓯꓸ ꓟꓶ ꓘꓶ ꓬꓲ ꓡ ꓟꓽ ꓗꓳ ꓡꓰ ꓪꓴꓸ ꓡꓰ ꓔꓳ ꓫꓬꓼ ꓠꓯ ꓮꓸ ꓫꓵ ꓓꓳ ꓐꓯ ꓣ ꓟ ꓓꓳ ꓐꓴ ꓙꓳ꓿ ꓧꓪ ꓢꓲ ꓗꓲ ꓟ ꓓꓳ ꓐꓴ ꓙꓳ꓿ ꓮꓸ ꓫꓵ ꓠꓽ ꓮꓸ ꓫꓵ ꓬꓲ ꓡ ꓔꓯ ꓟꓽ ꓪꓳ ꓤ ꓪꓴꓸ ꓡꓰ ꓡ ꓠꓯ ꓪꓴꓸ ꓡꓰ ꓖꓶ ꓟꓽ ꓪꓳ ꓐꓯ ꓟꓲ ꓬꓰ ꓗꓰ ꓗꓪ ꓡ ꓗꓰ ꓗꓪ ꓡ ꓦꓲ ꓟ ꓔꓯ ꓟꓽ ꓪꓳ ꓡ ꓟꓽ ꓗꓴ ꓥꓳ ꓠꓲ ꓫꓸ ꓠꓯ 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 ꓐꓯ ꓜꓽ ꓜꓽ ꓡꓯ ꓐꓯ ꓟꓽ ꓜꓽ ꓢꓴ ꓐꓯ ꓮ ꓡꓲ ꓔ ꓐꓯ ꓥ ꓟꓽ ꓡ ꓢꓴ ꓡꓯ ꓓꓰ ꓐꓱ ꓙꓽ ꓫꓬꓹ ꓖꓪ ꓑꓰ ꓔ ꓖꓶ ꓕꓯ ꓬꓲ ꓒ ꓕꓲ ꓖꓰ ꓟꓽ ꓙꓲ ꓟ ꓪꓴꓸ ꓡꓰ ꓔꓳ ꓫꓵ ꓬꓲ ꓐꓯ ꓞꓲ ꓙ ꓡꓰ ꓪꓴꓸ ꓡꓰ ꓠꓷꓼ ꓬꓲ ꓖꓴ ꓬꓲ ꓪꓴꓸ ꓡꓰ ꓟꓽ ꓢꓷ ꓦ ꓒꓲ ꓮ ꓐꓯ ꓕꓲ ꓪꓴꓸ ꓟ ꓟ ꓕꓲ ꓔꓱꓹ ꓡ ꓢꓲ ꓟꓳꓻ ꓠꓬꓲ ꓮ ꓐꓱ ꓫꓬꓼ ꓠꓯ ꓥ ꓖꓶ ꓪꓴꓸ ꓡꓰ ꓔ ꓐꓷ ꓮ ꓐꓱ ꓫꓬꓼ ꓠꓯ ꓪ ꓔꓯ ꓬꓲ ꓔꓯ ꓖꓶ ꓠꓲ ꓮ ꓐꓽ ꓪꓴꓸ ꓠꓬ ꓮꓽ ꓟꓯꓹ ꓧꓪ ꓕꓲ ꓘꓶꓸ ꓖꓳ ꓫꓵꓽ ꓬꓲ ꓟꓶ ꓬꓲ ꓮ ꓡꓲ ꓗꓹ ꓬꓲ ꓠꓯ ꓟꓽ ꓢꓷꓸ ꓟꓳ ꓗꓸ ꓠꓯ ꓟꓽ ꓡꓺꓳ꓿ ꓥ ꓠꓴ ꓕꓱ ꓡꓱ ꓔ ꓖꓶ ꓠꓴ ꓠꓽ ꓢꓯꓼ ꓟꓽ ꓙꓳ ꓖꓶ ꓢꓯꓼ ꓙꓳ ꓢꓴ ꓟꓽ ꓠꓬꓲ ꓡꓰ ꓠꓴ ꓔꓯ ꓠꓲꓹ ꓠꓵ ꓢꓴ ꓙꓳ ꓡꓰ ꓐꓯ ꓓꓴ ꓟ ꓪꓴꓸ ꓡꓰ ꓟꓸ ꓖꓶ ꓪꓴꓸ ꓫꓬꓼ ꓠꓯ ꓣꓳ ꓥ ꓟꓲ ꓕꓽ ꓙꓬ ꓡꓯ ꓬꓰ-ꓢꓴ ꓡꓰ ꓟꓴꓽ ꓗꓪ ꓕꓯꓽ ꓢꓲ ꓗꓪ ꓟ ꓗꓹ ꓛꓲ ꓓꓴ ꓔꓬ ꓢ ꓖꓳ ꓪꓴ-ꓢ ꓒ ꓕꓲ ꓟ ꓗꓶ ꓔ ꓢꓲ ꓠꓬꓲ ꓟꓲ ꓠꓯ ꓗꓪ ꓡꓽ ꓗꓷꓳ ꓛꓳ ꓒꓯꓹ ꓐꓴ ꓣꓳ ꓐꓱ ꓶ ꓡ ꓗꓷꓳ ꓕꓲ ꓝꓲꓸ ꓤ ꓐꓱ ꓶ ꓣꓳ ꓥ ꓟꓲ ꓟꓳ ꓚꓳ ꓡꓳ ꓡꓳ ꓟ ꓛꓳ ꓒꓯꓹ ꓐꓴ ꓔꓯ ꓥ ꓟꓲ ꓢꓯꓼ ꓮ ꓡꓲ ꓖꓶ ꓠ ꓔ ꓖ ꓙꓲ ꓒꓶꓽ ꓓꓳ ꓢꓴ ꓔꓯ ꓓꓰꓽ ꓟꓽ ꓐꓯ ꓟꓽ ꓥ꓿ ꓦ ꓗꓪ ꓔꓲ ꓢꓯꓼ ꓐꓽ ꓪ ꓡꓰ ꓔ ꓐꓯ ꓖꓶ ꓠꓴ ꓦ ꓢꓯꓼ ꓐꓽ ꓛꓱꓽ ꓕꓽ ꓐꓯ ꓠꓯ ꓪꓴꓸ ꓟ ꓪꓴꓸ ꓐꓯ ꓔ ꓖꓶ ꓢꓴ ꓤ ꓟꓳ ꓟꓽ ꓗꓹ ꓛꓲ ꓥꓪ ꓪꓴꓸ ꓡꓰ ꓖꓶ ꓡꓯꓼ ꓫꓵ ꓡꓯꓼ ꓫꓵ ꓪꓴꓸ ꓡꓰ ꓢꓯꓼ ꓖꓶ ꓡꓯꓼ ꓧꓳ ꓚꓱꓹ ꓧꓪ ꓡꓯ ꓟꓳ ꓢ ꓠꓬꓲ ꓟꓶ ꓘꓶ ꓜꓲꓼ ꓓꓴ ꓛꓳ ꓠꓬꓲ ꓟꓶ ꓘꓶ ꓜꓲꓼ ꓦꓲ ꓘꓴꓽ ꓗꓪ ꓜꓲꓼ ꓣꓳ ꓡꓰ ꓐ ꓡ ꓛꓲ ꓬꓲ ꓔꓬ ꓥꓳ꓿ ꓛꓳ ꓒꓯꓹ ꓐꓴ ꓠꓴ ꓪꓽ ꓢꓷꓸ ꓥꓳ꓿ ꓟꓽ ꓬꓲ ꓐꓱ ꓫꓵꓽ ꓟꓽ ꓥ꓿ ꓪꓴꓸ ꓡꓰ ꓥ ꓟꓲ ꓮ ꓟꓶ ꓟ ꓕꓯꓽ ꓢꓯꓼ ꓡꓰ ꓬꓲ ꓠꓹ ꓔꓳꓸ ꓫꓵꓽ ꓙꓳˍ ꓢꓯꓼ ꓚꓳ ꓡꓳ ꓡꓳ ꓕꓱ ꓡꓱ ꓛꓳꓽ ꓠꓬꓲ ꓡꓯ ꓐꓱ ꓫꓵꓽ ꓠꓯ ꓪꓴ-ꓢ ꓕꓳ ꓶ ꓕꓱ ꓡꓱ ꓐꓯˍ꓾ ꓬꓰ-ꓢꓴ ꓕꓱ ꓡꓱ ꓐꓯˍ꓾ ꓬꓲ ꓟꓶ ꓕꓲ ꓘꓶꓽ ꓟꓸ ꓦꓲ ꓓꓴ ꓟ ꓪꓴꓸ ꓡꓰ ꓐꓯˍ꓾ ꓣꓳ ꓐꓱ ꓶ ꓥꓳ꓾ ꓣꓳ ꓔꓯ ꓖꓶ ꓧꓪꓸ ꓛꓲ ꓓꓴ ꓪꓴꓸ ꓡꓰ ꓥ ꓪ꓿ ꓬꓲ ꓟꓶ ꓕꓲ ꓘꓶꓽ ꓤ ꓜꓲ ꓜꓲ ꓟꓵ ꓟꓵ ꓠꓬ ꓟꓽ ꓐꓯ꓾ ꓜꓲ ꓜꓲ ꓟꓵ ꓟꓵ ꓐꓯ ꓟꓵ ꓐꓯ ꓓꓰ ꓖꓼ ꓠꓯ ꓟꓳ ꓠꓽ ꓡꓰ ꓕꓲ ꓙꓵꓹ ꓫꓵꓽ ꓟꓽ ꓛꓵ꓿ ꓪꓴꓸ ꓡꓰ ꓥ ꓟꓲ ꓕꓱ ꓡꓱ ꓐꓱ ꓫꓵꓽ ꓟꓴꓽ ꓗꓪ ꓗꓪ ꓬꓲ ꓗꓪ ꓓꓵꓽ ꓠꓹ ꓟ ꓐꓱ ꓶ ꓠꓯ ꓠꓲ ꓪꓴ-ꓢ ꓗ ꓘꓶꓸ ꓠꓲꓹ ꓒꓴ ꓣꓳ ꓦ ꓡꓱ ꓢꓴ ꓢꓷꓸ ꓢꓴ ꓐꓴ ꓥ ꓟꓲ ꓮ ꓠꓯ ꓕꓯ ꓟ ꓘꓶꓸ ꓜꓳꓽ ꓫꓬꓼ ꓐꓷ ꓐꓯ ꓢꓲ ꓠꓬꓲ ꓟꓸ ꓖꓶ ꓠꓲꓹ ꓫꓵ꓿ ꓟꓸ ꓒ ꓡꓰ ꓕꓲ ꓣꓳ ꓖꓶ ꓘꓴ ꓜꓲ ꓞꓳ ꓐꓴ ꓢꓯꓼ ꓙꓳ ꓐꓯ ꓢꓲ ꓠꓬꓲ ꓟꓸ ꓖꓶ ꓠꓲꓹ ꓫꓵ꓿ ꓥꓳ ꓡꓰ ꓟꓴꓽ ꓗꓪ ꓗꓪ ꓬꓲ ꓗꓪ ꓕꓽ ꓓꓵꓽ ꓬꓰ ꓐꓱ ꓫꓵꓽ ꓖꓶ ꓟꓸ ꓒ ꓕꓲ ꓗꓹ ꓕꓲ ꓣꓳ ꓙꓳ ꓡꓰ ꓟꓽ ꓢꓷꓸ ꓟ ꓪꓴ-ꓢ ꓐꓯ ꓘꓶ ꓗꓪ ꓬꓲ ꓕꓶꓻ ꓕꓶꓻ ꓟ ꓦꓰꓼ ꓠꓬꓲ ꓐꓯ꓿ ꓟꓲ ꓠꓯ ꓟꓸ ꓟꓲ ꓤ ꓚ ꓗꓹ꓾ ꓠꓲꓹ ꓟꓸ ꓟꓲ ꓚ ꓗꓹ ꓟ ꓥ꓾ ꓚ ꓟꓲ ꓤ ꓗꓪ ꓛꓳ ꓚ ꓗꓹ꓿ ꓪꓴꓸ ꓡꓰ ꓗꓷ ꓪꓴ-ꓢ ꓐꓯ ꓘꓶ ꓮꓸ ꓫꓵ ꓥ ꓐꓯ ꓟ ꓢꓷꓸ ꓠꓴ ꓔ꓿ ꓕꓲ ꓧꓪꓹ ꓧꓪ ꓠꓽ ꓠꓲ ꓣꓳ ꓖꓶ ꓟꓲ ꓠꓯ ꓞꓳ ꓤ ꓥ ꓢꓲ ꓮ ꓡꓲ ꓥ ꓢꓯꓼ ꓐ ꓢꓴ ꓥ ꓧꓪ ꓠꓲ ꓢꓲ ꓬꓰ-ꓢꓴ ꓟꓲ ꓠꓯ ꓗꓪ ꓡꓺꓳ ꓫꓬꓼ ꓠꓯ꓿ ꓮ ꓣꓳ ꓟ ꓖꓶ ꓒꓲꓼ ꓬꓲ ꓧꓪ ꓠꓲ ꓢꓲ ꓢꓲ ꓒꓽ ꓟ ꓧꓪ ꓣꓳ ꓫꓬꓼ ꓠꓯ꓿ ꓤ ꓣꓳ ꓟ ꓖꓶ ꓥ ꓥꓳꓽ ꓬꓲ ꓐꓷˍ ꓐꓯ ꓢꓲ ꓠꓲ ꓢꓷꓸ ꓢꓲ ꓠꓲ ꓬꓲꓼ ꓡꓺꓳ ꓫꓬꓼ ꓠꓯ꓿ ꓥꓳ ꓡꓰ ꓣꓳ ꓖꓶ ꓠꓲ ꓪꓴ-ꓢ ꓔꓯ ꓕꓶꓻ ꓕꓶꓻ ꓐꓰ ꓕꓲ ꓡꓲ ꓞꓲ ꓠꓲꓹ ꓫꓵˍ ꓖꓶ ꓕꓲ ꓧꓪꓸ ꓧꓪ ꓢꓯꓼ ꓐꓽꓳ ꓫꓵꓽ꓿ ꓣꓳ ꓒ ꓕꓲ ꓮꓽ ꓟ ꓣꓳ ꓫꓵꓽ ꓣꓳ ꓧꓪ ꓖꓶ ꓥꓳ ꓕꓲ ꓦꓲ ꓢꓴ ꓖꓶ ꓥ꓿ ꓮ ꓣꓳ ꓖꓯ ꓥ ꓠꓬꓲ ꓤ ꓟ ꓠꓬ ꓟꓲ ꓚꓲ ꓠꓽ ꓖꓯ ꓕꓲ ꓣꓳ ꓠꓬꓲ ꓪꓴ ꓫꓵꓽ ꓪꓴꓸ ꓡꓰ ꓓꓳ ꓫꓵꓽ ꓟ ꓔꓯ ꓮ ꓡꓲ ꓖꓶ ꓩꓴ ꓗꓷ ꓟꓽ ꓓ ꓢꓲ ꓐꓱ ꓕꓱ ꓢꓷꓸ ꓢꓷꓸ ꓔ ꓐꓴ ꓫꓵꓽ ꓦꓯꓸ ꓑ ꓖꓴ ꓢꓲ ꓟ ꓠꓲ ꓧꓪ ꓣꓳ ꓫꓬꓼ ꓠꓯ꓿ ꓥꓳ ꓡꓰ ꓥ ꓠꓬ ꓶꓻ ꓡꓯꓼ ꓚꓱꓹ ꓗꓪ ꓥ ꓠꓬ ꓠꓱꓸ ꓐꓯꓼ ꓮꓸ ꓫꓵ ꓚꓱꓹ ꓖꓶ ꓥꓳ ꓪꓴ-ꓢ ꓟꓽ ꓠꓲꓹ ꓒꓴˍ ꓟ ꓟꓯꓹ ꓙꓳˍ꓿ ꓖ-ꓡ-ꓕꓲ-ꓬ ꓕꓳ ꓶ 5 ꓕꓱ ꓗꓪ ꓐꓳ ꓦ꓿ ꓮꓽ ꓙꓵ ꓕꓯ ꓥ ꓕꓱ ꓗꓪ ꓠꓬꓲ ꓢꓯꓸ 15 ꓫꓵꓽ ꓐꓳ ꓦ꓿ ꓠꓱꓸ ꓐꓯꓼ ꓖꓶ ꓙꓳˍ꓿ ꓪꓴꓸ ꓡꓰ ꓗꓷ ꓕꓱ ꓗꓪ ꓤ ꓟꓶ ꓠꓬꓲ ꓪꓴꓸ ꓡꓰ ꓐꓳ ꓦ꓿ ꓕꓲ ꓠꓬꓲ ꓫꓵꓽ ꓕꓲ ꓠꓬꓲ ꓫꓵꓽ ꓕꓲ ꓠꓬꓲ ꓫꓵꓽ ꓐꓯˍ ꓟꓽ ꓢꓲꓽ ꓫꓬ ꓟ ꓬꓰ ꓢꓴ꓾ ꓟꓽ ꓫꓬ ꓟꓽ ꓖꓼ ꓟ ꓔꓯ ꓛꓳ ꓖꓰ ꓢꓴ꓾ ꓦꓯꓸ ꓠꓲꓹ ꓙꓵꓽˍ ꓟ ꓠꓲꓹ ꓟ ꓙꓳ ꓢꓴ꓾ ꓠꓲꓽ ꓐꓬꓱꓽ ꓔꓯ ꓪꓴꓸ ꓓꓵ ꓝꓲ ꓢꓴ꓾ ꓮ ꓠꓯ ꓥ ꓠꓲꓽ ꓐꓬꓱꓽ ꓔꓯ ꓪꓴꓸ ꓓꓵ ꓟꓽ ꓕꓱ ꓟꓽ ꓐꓱ ꓕꓱ꓿ ꓪꓴꓸ ꓐꓯ ꓣꓳ ꓮ ꓡꓯ ꓥ ꓧꓪ ꓒꓴ ꓥꓪ ꓐꓯ ꓡꓲ ꓪꓰ ꓥꓳ ꓐꓯ ꓡꓰ ꓟ ꓥ ꓪꓰ ꓤ ꓘꓳ ꓣꓳ ꓗꓳ ꓟ ꓗꓪ ꓬꓲ ꓗꓪ ꓫꓵꓽ ꓕꓲ ꓟ ꓔꓶ ꓦ ꓣꓳ ꓔꓯ ꓮꓸ ꓫꓵ ꓕꓲ ꓟ ꓔꓶ ꓦ ꓠꓲꓽ ꓤ ꓠꓽ ꓟꓽ ꓥ ꓖꓶ ꓮꓸ ꓫꓵ ꓕꓲ ꓟ ꓔꓯ ꓕꓲ ꓠꓬꓲ ꓕꓲ ꓠꓬꓲ ꓕꓲ ꓟꓶꓼ ꓘꓶꓽ ꓢ ꓗꓪ ꓬꓲꓼ ꓟꓶ ꓟꓽ ꓗꓴꓸ ꓛꓳꓽ ꓠꓬꓹ ꓥ ꓐꓱ ꓫꓵ ꓠꓯ ꓐꓯ ꓠꓲꓹ ꓫꓵ ꓓꓴ ꓟ ꓣꓳ ꓗꓷ ꓧꓪꓸ ꓛꓲ ꓠꓹ ꓔ ꓐꓱ ꓫꓵ ꓬꓲ ꓪꓴꓸ ꓛꓲ ꓠꓬꓲ ꓓꓴ ꓟ ꓠꓬ ꓠꓲꓽ ꓟꓽ ꓥ ꓐꓱ ꓫꓵ ꓥꓳ ꓡꓰ ꓣꓳ ꓔꓯ ꓧꓳꓽ ꓪꓴꓸ ꓖꓬ ꓟ ꓙꓳ ꓫꓵ ꓥ ꓟꓲꓽ ꓬꓰ ꓟ ꓮ ꓕꓲ ꓐꓱ ꓟ ꓠꓯ ꓠꓲ ꓡꓯꓼ ꓒꓯꓹ ꓛꓳꓽ ꓧꓪ ꓬꓰ ꓢꓴ ꓖꓶ ꓡꓱ ꓕꓲ ꓙꓳ ꓔꓶ ꓕꓲ ꓔꓶ ꓕꓲ ꓔꓶ ꓕꓽ ꓬꓰ ꓐꓱ ꓫꓴ ꓐ ꓮ ꓠꓱ ꓟꓷꓽ ꓠꓷꓹ ꓝꓸ ꓒ ꓢ-ꓟꓴ-ꓬꓲ ꓦꓬꓼ ꓠꓬꓲ ꓗꓪ ꓖꓶ ꓟ ꓬꓲ ꓟꓸ ꓟꓲ ꓙꓳ ꓮ ꓡꓲ ꓔ ꓓꓴ ꓟ ꓗꓸ ꓠꓲꓹ ꓜꓳ ꓡꓯꓽ ꓘꓳ ꓟ ꓥ ꓠꓴ ꓟ ꓠꓲꓹ ꓜꓳ ꓬꓲꓼ ꓤ ꓠꓬꓲ ꓤ ꓓꓰꓽ ꓠꓯ ꓪꓴꓸ ꓡꓰ ꓗꓷ ꓦꓯꓸ ꓑ ꓕꓱ ꓕꓽ ꓡ ꓞꓳ ꓔꓯ ꓒꓵꓽ ꓟ ꓥꓳ ꓟꓽ ꓫꓸ ꓕꓱ ꓕꓽ ꓒꓵꓽ ꓓꓴ ꓟ ꓟꓽ ꓥ ꓥꓳ ꓐꓯ ꓕꓲ ꓟ ꓡꓰ ꓙꓳ ꓫꓵ ꓟꓽ ꓒꓵꓽ ꓟ ꓪꓴꓸ ꓟ ꓡꓰ ꓜꓰꓽ ꓐꓱ ꓫꓬ ꓡꓰ ꓐꓯ ꓠꓲꓹ ꓫꓵ ꓟ ꓣꓳ ꓡꓰ ꓫꓵ ꓧꓪ ꓛꓲ ꓡꓯ ꓟꓬ ꓦꓬ ꓟ ꓠꓲꓹ ꓟ ꓦꓶ ꓟ ꓐꓱ ꓡꓯꓽ ꓘꓳ ꓟ ꓬꓲ ꓗꓪ ꓗꓪ ꓡꓰ ꓟ ꓬꓲ ꓧꓹ ꓧꓹ ꓙꓰ ꓟ ꓟꓬ ꓠꓯꓸ ꓟ ꓙꓲ ꓒꓶꓽ ꓬꓰ ꓟ ꓡꓶ ꓗꓪ ꓡꓶ ꓟ ꓝꓴꓲ ꓟꓬ ꓫꓵꓽ ꓠꓽ ꓠꓲ ꓕꓱ ꓟ ꓬꓰ-ꓢꓴ ꓟ ꓠꓽ ꓠꓲ ꓮ ꓡꓲ ꓐꓯ ꓮ ꓟꓶ ꓟꓲ ꓠꓴ ꓪꓽ ꓔꓯ ꓢꓲꓽ ꓢꓲꓽ ꓡꓰ ꓐꓯ ꓖꓶ ꓥꓳ꓿ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓟꓽ ꓟꓶ ꓙꓳ꓿ ꓖ-ꓡ-ꓕꓲ-ꓬ ꓕꓳ 5 ꓕꓱ 19 ꓝꓲ꓾ 20 ꓝꓲ꓾ 21 ꓝꓲ꓿ ꓪ ꓕꓯ ꓟꓴꓽ ꓗꓪ ꓙꓬ ꓗꓪ ꓪ ꓖꓰ ꓠ ꓔ ꓓꓴ ꓟ ꓛꓲ ꓕꓲ ꓡ ꓠ ꓔ ꓓꓴ ꓟ ꓗꓷ ꓟꓽ ꓐꓯ ꓦ ꓚꓰꓼ ꓐꓯ ꓠꓲ ꓥ ꓠꓽ ꓪꓴ-ꓢ ꓟꓸ ꓟꓲ ꓟꓸ ꓖꓬ ꓐꓯ ꓢꓲ ꓠꓲ ꓐꓯ ꓖꓶ ꓛꓲ ꓕꓲ ꓓꓴ ꓟ ꓗꓷ ꓟꓽ ꓢꓷꓸ ꓦ ꓕꓽ ꓬꓰ ꓟꓳ ꓟꓽ ꓗꓴꓸ ꓔꓳ ꓫꓵꓽ ꓥ ꓪꓯ꓿ ꓠꓴ ꓟꓳꓻ ꓓꓳ ꓫꓵꓸ ꓔ ꓕꓽ ꓕꓲ ꓕꓲ ꓛꓱꓼ ꓕꓲ ꓕꓲ ꓡꓰ ꓕꓽ ꓛꓳꓽ ꓥ꓾ ꓕꓲ ꓛꓱꓼ ꓖꓶ ꓛꓳꓽ꓾ ꓕꓲ ꓛꓱꓼ ꓖꓶ ꓛꓳꓽ ꓥ꓿ ꓦꓯꓸ ꓗꓸ ꓠꓲꓹ ꓢꓯꓼ ꓟ ꓔꓯ ꓖꓶ ꓛꓳꓽ ꓥ꓿ ꓪꓴꓸ ꓕꓽ ꓢꓲ ꓠꓴ ꓟꓳꓻ ꓓꓳ ꓫꓵꓸ ꓕꓽ ꓠꓲ ꓗꓽ ꓫꓵ ꓐ ꓡ ꓥ꓿ ꓣꓳ ꓠꓽ ꓟꓶ ꓔꓬ ꓕꓲ ꓛꓳꓽ ꓠꓬ ꓢꓲ ꓡꓯꓽ ꓘꓳ ꓡꓰ ꓔ ꓗꓪ ꓫꓵꓽ ꓡ ꓟꓽ ꓢꓷꓸ ꓢꓲ ꓠꓴ ꓔꓯ ꓡꓰ ꓖꓰ ꓠꓬꓲ ꓠꓯ ꓗꓸ ꓠꓯꓸ ꓢ ꓚꓪ ꓡꓰ ꓬꓰ ꓡ ꓢꓲ ꓥꓳ ꓡꓰ ꓪꓴ-ꓢ ꓟꓲꓽ ꓬꓰ ꓪꓴ-ꓢ ꓐꓱ ꓶ ꓢꓯꓼ ꓕꓵꓼ ꓶꓼ ꓓꓳ ꓫꓱꓹ ꓓꓳ ꓟꓸ ꓟꓲ ꓚ ꓥꓳ ꓐꓯ ꓠꓽ ꓠꓲ ꓛꓲ ꓕꓲ ꓠꓽ ꓔ ꓓꓴ ꓟ ꓗꓹ ꓔꓲ ꓧꓪꓸ ꓛꓲ ꓢꓲ ꓠꓲ ꓛꓳꓽ ꓒꓯꓹ ꓐꓴ ꓔꓯ ꓗꓷ ꓢꓯꓼ ꓖꓶ ꓠꓹ ꓐꓱ ꓫꓵ ꓥꓳ ꓡꓰ ꓐꓯ ꓟꓬꓽ ꓡꓰ ꓗꓹ ꓫꓵꓽ ꓟꓽ ꓧ ꓪꓴ-ꓢ ꓕꓳ ꓶ ꓙꓳ ꓓꓴ ꓟ ꓔꓯ ꓠꓲ ꓣꓳ ꓡꓰ ꓟ ꓗꓷ ꓛꓳ ꓡꓯ꓿ ꓐꓲ-ꓡꓲ-ꓬ ꓘꓴ ꓜꓲ ꓞꓳ ꓮ ꓠꓱ ꓕꓯ ꓟ ꓘꓴ ꓜꓲ ꓞꓳ ꓐꓴ ꓗꓷ ꓠꓲ ꓝꓲ ꓓꓴ ꓒꓳ-ꓡꓳ ꓡꓰ ꓡꓰ ꓟꓽ ꓐꓯ꓿ ꓕꓲ ꓕꓲ ꓜꓳ ꓟ ꓠꓽ ꓠꓲ ꓬꓲ ꓢꓲꓽ ꓫꓬ ꓕꓳ ꓶ ꓟ ꓛꓳ ꓢꓲ ꓠꓲ ꓚꓲ ꓐꓲ ꓧꓪ ꓐꓴ ꓠꓲ ꓠꓱꓸ ꓐꓯ ꓘꓴ ꓜꓲ ꓞꓳ ꓕꓯ ꓢ ꓠꓽ ꓟꓲ ꓓꓳꓽ ꓖꓶ ꓐꓯ ꓕꓲ ꓜꓳ ꓐꓴ ꓔꓯ ꓖꓶ ꓙꓲ ꓙꓳ ꓥ ꓐꓯ ꓫꓵ꓿ ꓬꓲꓼ ꓤ ꓠꓬꓲ ꓤ ꓐꓴ ꓟꓲ ꓓꓳꓽ ꓠꓽ ꓠꓲ ꓟꓽ ꓧꓪ꓿ ꓳ ꓡꓱ ꓖꓶ ꓙꓲˍ ꓟ ꓟꓲ ꓠꓽ ꓠꓲ ꓪꓴ-ꓢ ꓐꓯ ꓘꓶ ꓚꓲ ꓛꓬ ꓐꓱ ꓶ ꓠꓬꓲ ꓢꓲ ꓣꓳ ꓞꓳ ꓙꓳˍ ꓟ ꓗꓪ ꓕꓲ ꓠꓬꓲ ꓐꓱ ꓶ ꓕꓲ ꓠꓬꓲ ꓔꓯ ꓠꓬꓲ ꓢꓲ ꓠꓲ ꓧꓪ ꓛꓲ ꓠꓬꓲ ꓢꓲ ꓠꓲ ꓪꓴ-ꓢ ꓗꓴꓷꓼ ꓐꓯˍ ꓟ ꓮꓸ ꓫꓵ ꓔꓯ ꓐꓯˍ꓾ ꓦ ꓡꓱ ꓢꓴ ꓐꓯˍ ꓕꓽ ꓮꓸ ꓫꓵ ꓐꓯˍ꓾ ꓪꓴ-ꓢ ꓤ ꓠꓱ ꓐꓯˍ ꓕꓽ ꓮꓸ ꓫꓵ ꓔꓯ ꓐꓯˍ꓿ ꓮ ꓕꓽ ꓮꓽ ꓔꓳ ꓔꓳ ꓖꓶ ꓟꓽ ꓥ꓿ ꓣꓳ ꓡꓰ ꓢꓴ ꓥꓳ ꓕꓲ ꓘꓶꓽ ꓙꓳˍ ꓢꓷꓸ ꓢꓷ ꓟ ꓔꓶ ꓦ ꓕꓽ ꓦꓯꓸ ꓑ ꓬꓲ ꓙꓲ ꓙꓲ ꓣꓳ ꓐꓯˍ ꓡꓰ ꓟꓽ ꓥ꓿ ꓮ ꓡꓲ ꓬꓲ ꓡꓲ ꓢꓶꓽ ꓟꓽ ꓓꓱꓼ ꓡ ꓐꓯ ꓫꓵ꓿ ꓪꓴ-ꓢ ꓕꓲ ꓒꓳꓹ ꓗꓪ ꓬꓲ ꓙꓲ ꓙꓲ ꓬꓰˍ ꓟ ꓟꓽ ꓙꓳˍ ꓐꓯˍ꓿ ꓬꓰ-ꓢꓴ ꓠꓬ ꓡꓰ ꓐꓯˍ꓾ ꓕꓱ ꓥꓪ ꓐꓯ ꓘꓶꓽ ꓗꓪ ꓚꓳꓹ ꓠꓴ ꓪꓽ ꓠꓬ ꓫꓬꓻ ꓣꓳ꓾ ꓠꓴ ꓪꓽ ꓠꓬ ꓟꓶ ꓬꓲ ꓫꓵꓼ ꓥꓳ ꓣꓳ꓿ ꓬꓲꓼ ꓤ ꓠꓬꓲ ꓤ ꓐꓴ ꓦ ꓡꓱ ꓚꓱꓹ ꓠꓱꓸ ꓐꓯꓼ ꓗꓪ ꓕꓱ ꓡꓱ ꓫꓵꓽ ꓟꓽ ꓙꓳˍ ꓟ ꓮ ꓠꓬꓲ ꓠꓯ ꓞꓲ ꓬꓰ ꓫꓬꓼ ꓐꓯ ꓖꓶ ꓪꓴ-ꓢ ꓠꓲ ꓒꓴ ꓬꓲ ꓝꓲˍ ꓙꓳ꓿ ꓮ ꓠꓬꓲ ꓧꓶꓸ ꓬꓰ ꓐꓯ ꓖꓶ ꓪꓴ-ꓢ ꓠꓲ ꓕ ꓑꓳꓸ ꓡ ꓝꓲˍ ꓙꓳ꓿ ꓣꓳ ꓚꓬꓹ ꓟ ꓕꓲ ꓟ ꓕꓲ ꓙꓳˍ ꓠꓴ ꓠꓲꓹ ꓫꓵˍ ꓟꓽ ꓠꓲꓹ ꓫꓵˍ꓾ ꓠꓴ ꓘꓳ ꓣꓴˍ ꓟꓽ ꓘꓳ ꓣꓴˍ ꓐꓯ ꓢꓲ ꓛꓳꓽ ꓒꓯꓹ ꓐꓴ ꓔꓯ ꓘꓶꓸ ꓖꓶˍ ꓕꓯ ꓥ ꓟꓲ ꓟꓳ꓿ ꓠꓲꓹ ꓟ ꓙꓬ ꓡꓰ ꓡꓰ ꓔ ꓢꓲ ꓕꓱ ꓟ ꓞꓲ ꓕꓳ ꓘꓶꓸ ꓖꓳ ꓐꓳ ꓪ ꓡꓰ ꓟꓽ ꓫꓪ ꓐꓯ꓿ ꓣꓳ ꓕꓲ ꓛꓱꓽ ꓠꓲꓹ ꓟ ꓕꓽ ꓙꓬ ꓟꓽ ꓐꓯ ꓠꓬ ꓣꓳ ꓙꓲ ꓙꓳ꓾ ꓟꓽ ꓘꓳ ꓣꓴ ꓠꓬ ꓠ ꓠꓹ ꓢꓴ ꓙꓲ ꓙꓳ꓿ ꓬꓲ ꓟꓸ ꓟꓲ ꓕꓱ ꓡꓱ ꓡ ꓥ꓿ ꓥꓳ ꓡꓰ ꓪꓴꓸ ꓡꓰ ꓠꓬꓲ ꓤ ꓠꓬꓲ ꓤ ꓐꓴ ꓪꓴ-ꓢ ꓐꓯ ꓘꓶ ꓠꓲꓹ ꓟꓲ ꓟ-ꓕꓲ ꓕꓳ ꓶ 28 ꓕꓱ ꓗꓪ ꓐꓰ ꓪꓴꓸ ꓔꓴ ꓢꓲ ꓠꓲ ꓬꓲꓼ ꓠꓬꓲ ꓖꓶ ꓟ ꓠꓬ ꓕꓱ ꓗꓪ ꓛꓲ ꓡꓰ ꓥꓳ ꓥ꓿